ꓩ-ꓡ ꓥꓳ ꓐꓯ ꓠꓬ꓾ it is good to be together this evening. Amen. ꓠ ꓠꓹ ꓗꓴ ꓢꓴ ꓠꓬ amen ꓐꓯ ꓥꓳ ꓥ꓿ ꓔ ꓧꓳ ꓟꓳꓻ ꓡꓯꓽ ꓧꓪ ꓟ ꓐꓰ ꓟꓴꓽ ꓗꓪ ꓗꓪ ꓪꓴ-ꓢ ꓔꓯ ꓫꓱꓸ ꓖꓶ ꓪꓴ-ꓢ ꓐꓯ ꓘꓶ ꓢꓴ ꓬꓲ ꓙꓵꓹ ꓕꓲ ꓟ ꓘꓳ ꓣꓴ ꓟ ꓠꓬꓲ ꓪꓴ-ꓢ ꓔꓯ ꓫꓸ ꓟꓳ꓿ Amen ꓐꓯ ꓠꓬ ꓮꓽ ꓞꓲ ꓢꓲꓽ ꓐꓯ ꓠꓬ ꓫꓸ ꓟꓳ ꓐꓯ ꓟ ꓗꓷ ꓖꓳ ꓗꓪ ꓐ꓿ ꓖꓳ ꓡꓱ ꓟꓲ ꓫꓸ ꓟꓳ ꓕꓯꓽ ꓢꓲ ꓕꓲ ꓘꓶꓽ ꓟ ꓠꓽ ꓠꓲ ꓕꓱ ꓡꓱ ꓒꓬꓱꓼ ꓡ ꓝꓲ ꓐꓯ ꓟ ꓗꓷ ꓙꓳ꓿ Amen. Amen. ꓮ ꓟꓶ ꓐꓯ ꓢꓴ ꓗꓷ ꓙꓳ ꓥ ꓠꓴ ꓟꓶ ꓠꓴ ꓕꓯ꓿ Good. ꓠꓲꓹ ꓟꓲ ꓟꓶ ꓘꓶ ꓣꓳ ꓢꓳ ꓙ ꓡꓯꓽ ꓘꓳ ꓠꓹ ꓟ ꓢꓯꓼ ꓪ ꓖꓶ ꓡꓯꓽ ꓘꓳ ꓠꓹ ꓟ ꓪꓴꓸ ꓠꓶꓸ ꓔꓯ ꓮꓽ ꓔꓲꓸ ꓠꓵ ꓠꓹ ꓟ ꓐꓱ ꓶ ꓟ ꓠꓽ ꓠꓲ ꓬꓲ ꓫꓵꓼ ꓟꓽ ꓥ꓿ ꓟꓸ ꓟꓲ ꓠꓬ ꓢꓲꓽ ꓫꓬ ꓕꓳ ꓗꓪ ꓙꓳˍ ꓟ ꓥꓳ꓿ ꓣꓳ ꓢꓲꓽ ꓣꓳˍ ꓟ ꓦꓬꓼ ꓠꓬꓲ ꓗꓪ ꓮꓽ ꓟ ꓧꓶ ꓠꓲꓹ ꓟ ꓘꓴꓽ ꓗꓪ ꓝꓲ ꓔ ꓟ ꓟꓸ ꓟꓲ ꓥꓳ꓿ ꓓ-ꓪꓵ ꓟꓴꓽ ꓖꓪ 23 ꓕꓱ꓿ ꓕꓱ ꓟ ꓥꓪ ꓢꓷꓸ ꓖꓳ ꓡꓱ ꓐꓯ ꓥꓪ ꓠꓬꓲ ꓥ ꓓꓳ ꓟꓯꓻ ꓖꓶ ꓟꓯꓻ ꓔ ꓥꓳ꓿ ꓠꓲꓹ ꓐ ꓘꓴꓽ ꓗꓪ ꓮ ꓡꓲ ꓥ ꓕꓳ ꓬꓲ ꓔ ꓥꓳ ꓥ꓿ ꓖꓳ ꓡꓱ ꓥ ꓟꓲ ꓐꓯ ꓠꓲꓹ ꓫꓵˍ ꓟ ꓠꓬ ꓖꓳ ꓟ ꓬꓲ ꓘꓴꓽ ꓗꓪ ꓕꓲ ꓘꓶꓽ ꓕꓲ ꓘꓶꓽ ꓔꓯ ꓣꓱꓽ ꓠꓬꓲ ꓢꓲꓽ ꓢꓲ ꓠꓬꓲ ꓣꓳ ꓮꓽ ꓧꓪꓹ ꓖꓳ ꓕꓲ ꓝꓲꓸ ꓔꓯ ꓡꓰ ꓟꓽ ꓐꓯ ꓐꓯ ꓬꓲ ꓬꓲ ꓢꓲ ꓔꓯ ꓔꓱꓹ ꓠꓬꓲ ꓢꓲ ꓠꓬꓲ ꓠꓱꓸ ꓐꓯ ꓕꓲ ꓝꓲꓸ ꓕꓲ ꓝꓲꓸ ꓔꓯ ꓥ ꓐꓯ ꓔꓯ ꓤ ꓔꓯ ꓡꓯꓽ ꓘꓳ ꓓꓴ ꓓꓴꓽ ꓙꓽ ꓢꓲ ꓠꓬꓲ ꓠꓲꓹ ꓟꓲ ꓣꓳ ꓖꓳ ꓡꓰ ꓢꓯꓼ ꓖꓶ ꓡꓯꓽ ꓘꓳ ꓠꓲꓹ ꓫꓵˍ ꓡꓳ ꓥ꓿ ꓮꓸ ꓫꓵ ꓟꓸ ꓟꓲ ꓥ ꓐꓯ ꓕꓯ ꓠꓴ ꓮꓽ ꓙꓵ ꓢꓴ ꓠꓬ ꓐꓯ ꓐ ꓡ ꓥꓳ꓿ ꓕꓱ ꓟ ꓠꓬ ꓮ ꓣꓳ ꓟꓸ ꓟꓲ ꓡꓯ ꓐꓱ ꓫꓵ ꓥ ꓪꓯ꓿ ꓮꓸ ꓛꓲ ꓟꓸ ꓟꓲ ꓥ꓿ ꓣꓳ ꓓ-ꓪꓵ ꓟꓴꓽ ꓖꓪ ꓕꓳ ꓶ 23 ꓕꓱ ꓢꓲꓽ ꓫꓬ ꓕꓳ ꓔꓯ ꓔ ꓥꓳ ꓐꓯ ꓠꓬꓲ ꓖꓳ ꓟ ꓮꓽ ꓙꓵ ꓢꓴ ꓕꓲ ꓑꓹ ꓒꓴ ꓔ ꓡꓰ ꓥ꓿ ꓒꓴ ꓔ ꓢꓲ ꓠꓬꓲ ꓮꓽ ꓤ ꓔ ꓧꓳꓽ ꓵ ꓕꓽ ꓧꓹ ꓮꓽ ꓟ ꓫꓵꓸ ꓥꓪ ꓵ ꓩꓴ ꓡ꓿ ꓥꓪ ꓮ ꓔꓲ ꓗꓳ ꓚꓱꓹ ꓟ ꓠꓽ ꓠꓬꓲ ꓠꓴ ꓕꓲ ꓫꓵꓽ ꓥꓪ ꓕꓲ ꓫꓵꓽ ꓗꓷ ꓡꓰ ꓟ ꓔꓯ ꓮ ꓔꓲ ꓗꓳ ꓚꓱꓹ꓿ ꓕꓱ ꓗꓪ ꓕꓲ ꓫꓵꓽ ꓡꓰ ꓣꓱꓽ ꓥꓪ꓿ ꓮ ꓕꓲ ꓥꓳ ꓐꓯ ꓥꓪ ꓵ ꓩꓴ ꓡ ꓥ꓿ ꓥ ꓠꓴ ꓟꓬ ꓢꓶꓽ ꓠꓬ ꓠꓴ ꓕꓳ ꓶ ꓔꓯ ꓖꓼ ꓕꓲ ꓖꓼ ꓥꓳ꓿ ꓥꓪ ꓣꓱꓽ ꓕꓲ ꓑꓶ ꓟ ꓠꓽ ꓠꓬꓲ ꓣꓳ ꓡꓰ ꓢꓴ ꓐꓯ ꓠꓬ ꓮ ꓠꓱ ꓟꓶ ꓠꓱ ꓕꓲ ꓑꓶ ꓟ ꓬꓲ ꓪꓴꓸ ꓟꓶ ꓪꓴꓸ ꓕꓲ ꓑꓶ ꓟ ꓥ꓿ ꓓ-ꓪꓵ ꓟꓴꓽ ꓗꓪ ꓕꓳ ꓶ 23 ꓕꓱ 1 ꓝꓲꓸ ꓬꓳꓸ ꓓꓵ ꓗꓪ ꓠꓬ ꓡꓳꓸ ꓙ ꓢꓴ ꓠꓬ ꓬꓲꓼ ꓧꓳꓽ ꓧꓪꓽ ꓥ ꓟ ꓓ-ꓪꓵ ꓡꓰ ꓫꓬꓹ ꓔ ꓟ ꓟꓴꓽ ꓖꓪ꓿ ꓬꓲꓼ ꓧꓳꓽ ꓧꓪꓽ ꓠꓬ ꓮ ꓣꓳ ꓡꓳꓸ ꓒ ꓡꓰ ꓐꓰ ꓥꓪ ꓔꓯ ꓡꓳꓸ ꓙ ꓢꓴ ꓥ ꓡꓳ꓿ ꓥꓪ ꓠꓬ ꓮꓸ ꓫꓵ ꓗꓪˍ ꓟꓲ ꓣꓱꓽ ꓟꓽ ꓛ ꓡꓰ ꓣꓱꓽ ꓟꓽ ꓡꓳꓼ ꓟꓽ ꓗꓷ ꓡꓰ ꓐꓯ ꓕꓲ ꓧꓪ ꓟ ꓫꓵꓸ ꓠꓲꓹ ꓛꓵꓼ ꓟꓲ ꓗꓪ ꓬꓲ ꓥꓪ ꓔꓯ ꓬꓲꓼ ꓔ ꓝꓲˍ ꓡꓳ꓿ ꓢꓲ ꓡꓲ ꓟ ꓬꓲꓻ ꓐꓱ ꓘꓶꓽ ꓗꓪ ꓬꓲ ꓥꓪ ꓔꓯ ꓧꓳꓽ ꓙꓰˍ ꓡꓳ꓿ ꓥꓪ ꓶꓻ ꓟꓬ ꓔꓯ ꓬꓲ ꓢꓰꓼ ꓡꓰ ꓝꓲˍ ꓡꓳ꓿ ꓬꓲ ꓟꓲ ꓐꓱ ꓶ ꓬꓲ ꓥꓪ ꓔꓯ ꓙꓵꓻ ꓫꓬꓹ ꓟ ꓙ ꓖꓴ ꓗꓪ ꓧꓳꓽ ꓟꓸ ꓖꓶˍ ꓡꓳ꓿ ꓥꓪ ꓠꓬ ꓫꓵꓻ ꓶꓻ ꓥꓳꓽ ꓡꓴ ꓘꓴꓽ ꓗꓪ ꓫꓱꓽ ꓗꓳꓸ ꓙꓰ ꓥ ꓟꓲ ꓥꓪ ꓠꓬ ꓮꓸ ꓫꓵ ꓥꓶˍ ꓟ ꓔꓯ ꓟꓽ ꓙꓳ꓿ ꓮ ꓡꓲꓳ ꓐꓯ ꓠꓬ ꓠꓴ ꓥꓪ ꓐꓰ ꓔꓬ ꓡꓳ꓿ ꓠꓴ ꓙꓽ ꓥꓪ ꓐꓰ ꓠꓴ ꓔꓳꓹ ꓓꓻ ꓡꓰ ꓥꓪ ꓔꓯ ꓠꓲꓹ ꓟ ꓗꓴ ꓖꓶ ꓡꓺꓳ꓿ ꓥꓪ ꓔꓯ ꓔꓳꓹ ꓢꓴ ꓒꓬꓱꓽ ꓕꓯ ꓗꓪ ꓠꓴ ꓡꓰ ꓥꓪ ꓟꓲꓽ ꓕꓯ ꓗꓪ ꓜꓻ ꓲ ꓖꓴ ꓢ ꓡ ꓙꓽ ꓖꓶˍ ꓡꓳ꓿ ꓥꓪ ꓪꓴꓸ ꓓꓵ ꓗꓪ ꓠꓴ ꓡꓰ ꓮꓽ ꓛꓬ ꓞꓷꓹ ꓟꓲ ꓗꓷꓳ꓿ ꓥꓪ ꓡꓴ ꓗꓶꓸ ꓐꓲ ꓡꓶꓽ ꓡꓰꓳ꓿ ꓙꓲˍ ꓟ ꓐꓰ ꓫꓱꓸ ꓤ ꓠꓲꓹ ꓠꓬ ꓥꓪ ꓢꓯꓸ ꓔꓬ ꓟ ꓦꓬꓼ ꓠꓬꓲ ꓥ ꓕ ꓑꓳꓸ ꓗꓪ ꓚꓵ ꓚꓵ ꓥꓪ ꓔꓯ ꓛꓳ ꓞꓲꓽˍ ꓥꓳ꓿ ꓖꓳ ꓡꓱ ꓢꓲ ꓥꓪ ꓠꓬ ꓬꓰ ꓧꓳꓽ ꓧꓪꓽ ꓬꓲ ꓦꓲ ꓗꓪ ꓕꓲ ꓞꓲꓼ ꓕꓲ ꓑ ꓔꓬ ꓥꓳ ꓙꓳ꓿ ꓕꓱ ꓟ ꓠꓬ ꓟꓸ ꓟꓲ ꓢꓷꓸ ꓢꓴ ꓐꓯ ꓠꓬ ꓮꓽ ꓘꓶꓸ ꓠꓯꓸˍ ꓟ ꓐꓰ ꓟꓷꓽ ꓠꓷꓹ ꓝꓸ ꓘꓶꓽ ꓶꓻ ꓐꓽˍ ꓟ ꓐꓯ ꓘꓶ ꓕꓲ ꓟ ꓥ ꓕꓱ ꓡꓱ ꓐꓯ ꓫꓵ꓿ ꓐꓳ ꓢꓴ ꓠꓬ ꓮꓽ ꓟ ꓥ꓿ ꓓ-ꓪꓵ ꓥꓳ ꓡꓰ꓿ ꓓ-ꓪꓵ ꓟꓴꓽ ꓖꓪ ꓐꓯ ꓠꓬ ꓓ-ꓪꓵ ꓐꓳ ꓔ ꓫꓵꓽ ꓥꓳ ꓥ꓿ ꓟꓸ ꓒ ꓒꓲ-ꓡꓲ ꓟꓴꓽ ꓖꓪ ꓐꓯ ꓠꓬ ꓟꓸ ꓒ ꓒꓲ-ꓡꓲ ꓐꓳ ꓔ ꓫꓵꓽ ꓥꓳ꓿ ꓖꓼ ꓶ ꓣꓳ ꓮ ꓐꓶ ꓦꓬꓼ ꓠꓬꓲ ꓗꓪ ꓠꓬ ꓕꓱ ꓡꓱ ꓐꓳ ꓐ ꓡ ꓢꓴ ꓠꓬ ꓮꓽ ꓘꓶꓸ ꓟꓽ ꓙꓳ ꓥ꓿ ꓮꓸ ꓫꓵ ꓑꓶꓸ ꓓꓴ ꓥ ꓟꓽ ꓢꓷ꓿ ꓣꓳ ꓕꓱ ꓟ ꓮꓽ ꓘꓶꓸ ꓢꓷꓸ ꓙꓲꓽ ꓙꓳˍ ꓟ ꓠꓽ ꓠꓬꓲ ꓧꓳꓽ ꓢꓴ ꓟꓳꓻ ꓢꓴ ꓟꓸ ꓒ ꓬꓰ ꓢꓴ ꓘꓴ ꓜꓲ ꓞꓳ ꓘꓴꓽ ꓗꓪ ꓟꓲꓽ ꓟꓯꓻ ꓢꓴ ꓖꓳ ꓡꓱ ꓟꓲ ꓥꓪ ꓝꓮꓲ ꓕꓲ ꓘꓶꓽ ꓐꓯ ꓠꓲꓹ ꓫꓵˍ ꓟ ꓠꓬ ꓣꓳ ꓕꓲ ꓦꓲ ꓘꓴꓽ ꓗꓪ ꓮꓽ ꓐꓽ ꓣꓱꓽ ꓢꓴ ꓧꓳꓽ ꓢꓴ ꓥ꓿ ꓮꓽ ꓙꓵ ꓡꓱꓸꓼ ꓗꓪ ꓣꓱꓽ ꓬꓯꓼ ꓫꓵ ꓐꓯ ꓘꓶ ꓕꓲ ꓟ ꓥꓳ꓿ ꓧꓪ ꓒꓴ ꓥꓳ ꓗꓪ ꓮ ꓣꓳ ꓡꓳꓸ ꓒ ꓔꓯ ꓫꓬ-ꓑꓷ ꓐꓯ꓾ ꓫꓬ-ꓑꓷ꓾ ꓫꓬ-ꓑꓷ꓿ ꓟꓷꓽ ꓠꓷꓹ ꓠꓬ ꓠꓬꓲꓽ ꓧꓪꓹ ꓙꓰ ꓖꓳ ꓡꓯ ꓟꓲ ꓬꓲ ꓘꓶꓽ ꓠꓬ ꓕꓲ ꓘꓶꓽ ꓥꓳ꓿ ꓫꓬ-ꓑꓷ ꓐꓯ ꓟ ꓠꓽ ꓠꓲ ꓬꓲ ꓟꓸ ꓟꓲꓽ ꓟ ꓬꓲ ꓬꓰ ꓢꓲ ꓟ ꓮꓸ ꓫꓵ ꓗꓪ ꓚꓳ ꓡ ꓢꓲ ꓮꓸ-ꓖꓷ ꓗꓪ ꓡꓰ ꓫꓬ-ꓑꓷ ꓙꓳ꓾ ꓮꓴꓽ-ꓢꓴ-ꓔꓷ-ꓡꓲ-ꓬ ꓗꓪ ꓡꓰ ꓫꓬ-ꓑꓷ ꓙꓳ꓾ ꓠꓴ-ꓜꓲ-ꓡꓯꓽ ꓗꓪ ꓡꓰ ꓫꓬ-ꓑꓷ ꓙꓳ꓾ ꓗꓪ ꓜꓲ ꓟꓵꓽ ꓗꓪ ꓡꓰ ꓫꓬ-ꓑꓷ ꓙꓳ ꓐꓯ ꓡꓯ꓿ ꓬꓲ ꓪꓽ ꓮ ꓣꓳ ꓕꓲ ꓫꓵꓽ ꓟ ꓮ ꓣꓳ ꓔꓯ ꓗꓪꓽ ꓫꓵꓽ ꓢꓴ꓾ ꓮ ꓣꓳ ꓔꓯ ꓡꓳꓸ ꓢꓴ꓿ ꓦꓲ-ꓡꓲ ꓥꓳꓽ ꓗꓪ ꓠꓽ ꓠꓬ ꓮ ꓡꓲ ꓐꓯ ꓐꓯ ꓑꓳ ꓬꓲ ꓟ ꓬꓲ ꓠꓴ ꓡꓰ ꓐꓯ ꓙꓳ꓿ ꓥ ꓡꓰ ꓐꓯ ꓗꓴꓸ ꓐꓯ ꓟꓽ ꓗꓴꓸ ꓕꓱ ꓟ ꓢ ꓧꓪꓸ ꓡꓰ ꓧꓪꓸ ꓐꓯ ꓕꓯ ꓢꓯꓸ ꓐꓯ ꓐ ꓡ꓿ ꓑꓳ ꓬꓲ ꓟ ꓬꓲ ꓠꓴ ꓡꓰ ꓐꓯ꓿ ꓬꓲ ꓬꓰ ꓢꓲ ꓠꓽ ꓠꓲ ꓡꓳꓸ ꓢꓴ꓾ ꓬꓲ ꓤ ꓚ ꓖꓶ ꓢꓴ꓾ ꓫꓳꓽ ꓢꓴ꓾ ꓟꓽ ꓒꓲꓼ ꓬꓰ ꓠꓹ ꓟ ꓡꓳꓸ ꓙ ꓢꓴ ꓬꓲ ꓟꓸ ꓟꓲ ꓕꓱ ꓡꓱ ꓙꓳ ꓙꓳ꓿ ꓮꓸ ꓫꓵ ꓕꓲ ꓘꓶꓽ ꓗꓪ ꓚꓳ ꓡ ꓠꓬ ꓬꓲ ꓚꓰ ꓠꓽ ꓠꓲ ꓥꓪ ꓗꓷ ꓟꓽ ꓢꓷ ꓫꓬ-ꓑꓷ ꓐꓯ ꓟ ꓩ ꓡ ꓥꓳꓽ ꓗꓪ ꓚꓳ ꓠꓬ ꓖꓳ ꓡꓱ ꓡꓶꓸ ꓔ ꓐꓷ꓿ ꓖꓳ ꓕꓯ ꓕꓱ ꓟ ꓬꓲ ꓘꓶꓽ ꓕꓱ ꓟ ꓠꓬ ꓢꓲ ꓒꓽ ꓬꓰ-ꓢꓴ ꓥ ꓟꓲ ꓮꓽ ꓟꓬꓹ ꓧꓪꓸ ꓣꓱꓽ ꓗꓷꓳ꓿ ꓘꓶꓽ ꓫꓵꓽ ꓡꓵ ꓗꓪ ꓥ ꓟꓲ ꓮꓽ ꓟꓬꓹ ꓧꓪꓸ ꓙꓳ꓿ ꓢꓲꓽ ꓫꓬ ꓕꓳ ꓶ ꓮꓽ ꓙꓵ ꓗꓪ ꓠꓴ ꓪꓽ ꓦꓬꓼ ꓐꓳ ꓔ ꓠꓲꓹ ꓫꓵˍ ꓟꓽ ꓢꓷ ꓥ ꓥꓪ ꓖꓳ ꓡꓱ ꓧꓪ ꓗꓷ ꓔꓳ꓿ ꓢꓲꓽ ꓫꓬ ꓕꓳ ꓶ ꓮꓽ ꓙꓵ ꓘꓶꓽ ꓫꓵꓽ ꓡꓵ ꓘꓶꓽ ꓫꓵꓽ ꓫꓵ ꓗꓪ ꓲ-ꓖ-ꓡꓲ ꓥꓳꓽ ꓗꓪ ꓥ꓾ ꓲ-ꓖ-ꓡꓲ ꓥꓳꓽ ꓗꓪ ꓮ ꓣꓳ ꓡꓳꓸ ꓒ ꓫꓬ-ꓑꓷ ꓐꓯˍ ꓟ ꓠꓬ 42 ꓧꓪ ꓐꓳ ꓔꓳ꓿ ꓖꓳ ꓕꓯ ꓠꓱꓸ ꓐꓯꓼ ꓧꓪꓽ ꓒꓴ ꓥꓳꓽ ꓮ ꓟꓶ ꓮ ꓟꓶ ꓟ ꓦꓬꓼ ꓠꓬꓲ ꓧꓪꓽ ꓒꓴ ꓥꓳꓽ ꓗꓪ ꓠꓬ 61 ꓧꓪ ꓐꓳ ꓔ ꓐꓷ꓿ ꓳ ꓘꓰ꓿ ꓖꓳ ꓕꓯ ꓮ ꓣꓳ ꓐꓯˍ ꓟ ꓠꓬ 179 ꓧꓪ ꓐꓳ ꓔ ꓐꓷ꓿ ꓮ ꓟꓶ ꓟ-ꓓꓯ-ꓠ ꓲ-ꓖ-ꓡꓲ-ꓫ ꓥ꓾ ꓲ-ꓖ-ꓡꓲ-ꓫ ꓮ ꓟꓶ ꓢꓲꓽ ꓟ ꓟ ꓬꓲ ꓢꓲꓽ ꓫꓬ ꓕꓳ ꓗꓪ ꓠꓬ ꓮ ꓣꓳ ꓕꓲ ꓘꓶꓽ ꓟ ꓠꓬ 185 ꓧꓪ ꓐꓳ ꓔ ꓡꓳ꓿ ꓠꓱꓸ ꓐꓯꓼ ꓐꓯ ꓘꓶꓽ ꓖꓶ ꓙꓳ ꓠꓸ ꓖꓳ ꓡꓯ ꓟꓲ ꓓꓳꓻ ꓚ ꓒ ꓬꓲ ꓐꓯ ꓘꓶꓽ ꓖꓳ ꓟ ꓔꓯ ꓣꓴ ꓠꓬ ꓮ ꓠꓱ ꓟꓽ ꓠꓱ ꓕꓯ ꓮ ꓣꓳ ꓟꓽ ꓙꓳ ꓠꓬ ꓝꓴꓲ ꓗꓽ ꓖꓶˍ ꓟ ꓙꓳ ꓟꓽ ꓠ ꓐꓯ ꓗꓪ ꓛꓲ ꓬꓳ ꓚꓵ ꓫꓵꓽ ꓐꓯ ꓘꓶꓽ ꓕꓲ ꓟ ꓙꓳ ꓐꓷˍ꓿ 1 ꓒꓲ-ꓕꓱ ꓕꓳ ꓶ 5 ꓕꓱ 2 ꓝꓲꓸ ꓗꓪ ꓕꓱ ꓡꓱ ꓙꓳˍ ꓛꓳ ꓒꓯꓹ ꓐꓴ꓿ ꓠꓴ ꓪꓽ ꓗꓳ ꓡꓳ ꓗꓪ ꓟ ꓪꓴ-ꓢ ꓮ ꓣꓳ ꓜꓴꓻ ꓔꓯ ꓦꓵꓻ ꓙ ꓬꓲ ꓪꓽ ꓔꓯ ꓡꓳꓸ ꓙ ꓟ ꓠꓬ ꓪꓴ-ꓢ ꓠꓲꓹ ꓡꓶꓽ ꓔꓯ ꓛꓳ ꓢꓲ ꓟꓽ ꓓ ꓟꓽ ꓞ ꓗꓪ ꓐꓰ ꓟꓲ ꓟꓽ ꓥ ꓥ ꓠꓲꓹ ꓒꓴ ꓒꓴ ꓐꓰ ꓥ ꓢꓲ ꓠꓬꓲ ꓟꓽ ꓫꓬꓻ ꓟ ꓒꓴ ꓤ ꓫꓵ ꓤ ꓔꓯ ꓠꓲꓹ ꓦꓬꓻ ꓟ ꓗꓪ ꓐꓰ ꓟꓲ ꓟꓽ ꓥ ꓠꓲꓹ ꓫꓵ ꓫꓵ ꓣꓱꓽ ꓙ ꓠꓲꓹ ꓙꓳ ꓙꓳ ꓡꓰ ꓡꓳꓸ ꓙ ꓠꓯꓹ ꓡꓳ ꓙꓳ꓿ ꓝꓲ ꓓꓴ ꓐꓴ ꓦꓬꓼ ꓠꓬꓲ ꓗꓪ ꓥ ꓟꓲ ꓮ ꓣꓳ ꓐꓰ ꓮ ꓣꓳ ꓡꓳꓸ ꓟ ꓠꓬ ꓬꓲ ꓔꓯ ꓓꓴ ꓕꓱ ꓟ ꓠꓬ ꓒ ꓕꓲ ꓠꓷꓼ ꓞꓹ ꓐꓷ꓿ ꓖꓳ ꓡꓱ ꓠꓬꓲ ꓮ ꓣꓳ ꓐꓯˍ ꓟ ꓮꓸ ꓫꓵ ꓔꓯ ꓐꓯˍ ꓡꓳꓸ ꓢꓴ ꓔꓯ ꓮꓸ ꓫꓵ ꓐꓯˍ ꓮꓽ ꓢꓳ ꓓ-ꓪꓵ ꓟꓴꓽ ꓗꓪ ꓕꓳ ꓶ 23 ꓕꓱ ꓗꓪ ꓮꓽ ꓟ ꓥꓪ ꓮ ꓣꓳ ꓡꓳꓸ ꓢꓴ ꓥ ꓐꓯ꓿ ꓮ ꓣꓳ ꓡꓳꓸ ꓢꓴ ꓠꓬ ꓮꓽ ꓟ ꓥ ꓐꓯ꓿ ꓬꓰ-ꓧꓳ-ꓧꓪ ꓠꓬ ꓙꓳ ꓮ ꓣꓳ ꓡꓳꓸ ꓒ꓿ ꓖꓳ ꓕꓯ ꓮꓸ ꓫꓵ ꓑꓶꓸ ꓓꓴ ꓮ ꓣꓳ ꓡꓳꓸ ꓒ ꓕꓲ ꓧꓪꓹ ꓖꓳ ꓡꓱ ꓐꓳˍ ꓥ ꓐꓯ ꓕꓯ ꓓ-ꓪꓵ ꓬꓲ ꓚꓲ ꓛꓲ ꓥ ꓟꓲ ꓞꓲ ꓬꓲ ꓪꓽ ꓕꓯ ꓡꓰ ꓮ ꓣꓳ ꓡꓳꓸ ꓢꓴ ꓥ ꓫꓵ꓿ ꓮ ꓣꓳ ꓡꓳꓸ ꓟ ꓗꓪ ꓬꓲ ꓮꓸ ꓫꓵ ꓢꓳ ꓟꓶˍ꓿ ꓮ ꓣꓳ ꓡꓳꓸ ꓒ ꓬꓰ ꓥꓳ ꓐꓯ ꓠꓬ ꓥꓪ ꓡꓯꓼ ꓛꓲ ꓗꓪ ꓥꓪ ꓠꓲ ꓡꓳꓸ ꓠꓴ ꓔ ꓟ ꓮ ꓣꓳ ꓕꓱ ꓟ ꓠꓽ ꓠꓲ ꓒꓲꓼ ꓡꓰ ꓝꓲ ꓟꓽ ꓓ꓿ ꓠꓻ ꓡ ꓠꓬ ꓠꓲꓹ ꓞ ꓫꓬꓹ ꓦꓲ ꓟꓶ ꓠꓬ ꓖꓶ ꓜꓽ ꓟꓽ ꓧꓪꓸ ꓡ ꓠꓬ ꓪꓴꓽ ꓧꓶ ꓠꓽ ꓝꓲ ꓬꓲ ꓟꓶ ꓘꓶꓽ ꓝꓲꓸ ꓗꓪ ꓠꓬ ꓬꓲꓼ ꓔ ꓖꓴ ꓧ ꓧ ꓫꓬꓹ ꓖꓶ ꓮꓸ ꓙꓬ ꓢꓯꓼ ꓠꓬ ꓮꓸ ꓙꓬ ꓙꓳ ꓗꓪ ꓗꓪ ꓙꓰ ꓝꓲ ꓡꓽ ꓟ ꓡꓽ ꓢꓯꓹ ꓡ ꓥꓳ ꓐꓯ ꓠꓬ ꓡꓽ ꓢꓯꓹ ꓔꓯ ꓖꓼ꓾ ꓪꓰ ꓕꓳ ꓡ ꓠꓬ ꓪꓰ ꓕꓳ ꓔꓯ ꓖꓼ꓿ ꓠꓱꓸ ꓐꓯꓼ ꓮꓸ ꓫꓵ ꓕꓲ ꓟ ꓡ ꓧꓶ ꓙꓲ-ꓣꓴ ꓓꓳ ꓡ ꓧꓶ ꓡꓳꓸ ꓙ ꓢꓴ꓾ ꓗꓽ ꓙ ꓢꓴ꓾ ꓣꓱꓽ ꓙ ꓢꓴ꓾ ꓦꓵꓻ ꓙ ꓢꓴ꓾ ꓮ ꓕꓯꓽ ꓟꓲ ꓬꓲ ꓐꓱ ꓠꓬ ꓢꓶꓽ ꓮ ꓕꓯꓽ ꓟꓲ ꓟꓽ ꓬꓲꓼ ꓟꓶ ꓟꓶ ꓡꓳꓸ ꓙ ꓢꓴ ꓖꓳ ꓡꓱ ꓬꓰ ꓔꓬ ꓐꓷ꓿ ꓖꓳ ꓕꓽ ꓓ-ꓪꓵ ꓬꓲ ꓚꓲ ꓛꓬ ꓥ ꓟꓲ ꓬꓲ ꓢꓳ-ꓡꓳ ꓗꓪ ꓐꓰ ꓛꓰꓹ ꓚꓬꓹ ꓐ ꓕꓲ ꓝꓲꓸ ꓗꓪ ꓠꓽ ꓠꓲ ꓮ ꓪꓴ-ꓢꓺꓳ꓾ ꓥ ꓖꓶ ꓥ ꓮ ꓣꓳ ꓤ ꓟ ꓔꓯ ꓡꓳꓸ ꓠꓬꓹ ꓟ ꓡꓰ ꓐꓰ ꓠꓴ ꓖꓶ ꓥꓪ ꓔꓯ ꓡꓳꓸ ꓖꓶ ꓡ ꓟ ꓠꓬ ꓮꓸ ꓓꓲꓽ ꓒꓵꓽˍ ꓟ꓿ ꓥꓪ ꓡꓰ ꓥꓪ ꓮ ꓣꓳ ꓟ ꓔꓯ ꓕꓱ ꓡꓰ ꓡꓳꓸ ꓠꓬ ꓬꓲꓻ ꓙ ꓠꓬ ꓜꓽ ꓓꓴ ꓟꓽ ꓙꓳ ꓮꓸ ꓙꓬ ꓟꓽ ꓙꓳ ꓖꓶ ꓥꓪ ꓕꓱ ꓡꓰ ꓡꓳꓸ ꓙ ꓕꓯ ꓪꓴ-ꓢ ꓠꓴ ꓖꓶ ꓥꓪ ꓔꓯ ꓕꓱ ꓡꓰ ꓡꓳꓸ ꓙ ꓐꓷ꓿ ꓮ ꓠꓯ ꓪꓴ-ꓢꓺꓳ꓾ ꓥꓪ ꓟꓽ ꓢꓷꓸ ꓕꓯ ꓡꓰ ꓫꓵꓻˍ ꓟ ꓡꓳ ꓘꓴꓽ ꓗꓪ ꓥꓪ ꓙꓰ ꓖꓶ ꓠꓴ ꓠꓽ ꓖꓳ ꓗꓪ ꓔꓬ ꓐꓴ ꓫꓵꓽ ꓥꓪ ꓗꓸ ꓠꓯꓸ ꓕꓯꓽ ꓢꓲ ꓢꓷꓸ ꓬꓰꓳ ꓐꓯ ꓢꓲ ꓠꓲ ꓕꓳ ꓶ ꓐꓳˍ ꓟ ꓠꓬ ꓗꓸ ꓠꓯꓸ ꓢꓲ ꓗꓪ ꓐꓳˍ ꓠꓯꓹ ꓬꓲ ꓖꓳ ꓕꓲ ꓑ ꓐꓳ ꓫꓵꓽ ꓟꓽ ꓥ꓿ ꓓꓵꓽ ꓙꓽ ꓠꓬꓲ ꓓꓵꓽ ꓙꓽ ꓠꓬꓲ ꓕꓽ ꓪꓴ-ꓢ ꓠꓬ ꓮ ꓡꓲ ꓟ ꓥ꓿ ꓣꓳ ꓔꓯ ꓮ ꓡꓲ ꓟꓳꓻˍ꓾ ꓣꓳ ꓔꓯ ꓟꓳꓸ ꓢꓯꓼ ꓪꓽ ꓮ ꓡꓲ ꓣꓴˍ ꓥꓳ ꓡꓰ꓿ ꓖꓳ ꓕꓯ ꓮ ꓣꓳ ꓕꓱ ꓕꓲ ꓫꓵꓽ ꓟ ꓠꓽ ꓠꓲ ꓮꓽ ꓘꓶꓸ ꓮ ꓡꓲ ꓥ ꓟꓸ ꓟꓽ ꓠ ꓫꓵꓽ ꓙꓳˍ ꓐꓷ꓿ ꓠꓴ ꓪꓽ ꓬꓲ ꓐꓬꓱꓽ ꓟꓳꓻ ꓝꓳˍ ꓥ ꓢꓷ ꓮꓸ ꓗꓷ ꓗꓪ꓾ ꓠꓴ-ꓢꓲ-ꓡꓯ ꓗꓪ꓾ ꓮꓴ-ꓢꓴ-ꓔꓷ-ꓡꓲ-ꓬ ꓗꓪ ꓬꓲ ꓪꓽ ꓮ ꓣꓳ ꓦꓵ ꓓꓴ ꓒ ꓡ ꓥꓳ ꓐꓯ ꓠꓬ ꓫꓲ ꓩꓮꓟ ꓐꓯ ꓮ ꓣꓳ ꓦꓵ ꓖꓴ ꓮ ꓡꓲ ꓥ ꓦꓵ ꓔꓶ ꓐꓯ ꓥꓳ ꓥ꓿ ꓮ ꓔꓲꓸ ꓫꓵꓽ ꓟꓽ ꓥ꓾ 200 300 ꓟ ꓗꓷ ꓖꓳ ꓡꓱ ꓦꓵ ꓥ ꓐꓷ꓿ ꓖꓳ ꓕꓯ ꓟꓳꓼ ꓡꓳ ꓕꓯ ꓠꓬ ꓕꓱ ꓡꓱ ꓩꓴ ꓗꓷ ꓔ ꓟꓶꓼ ꓘꓶꓽ ꓠꓬ ꓕ ꓢꓲ ꓬꓲ ꓔ ꓖꓴ ꓗꓪ ꓕꓱ ꓡꓱ ꓐꓱ ꓕꓴꓽ ꓔ ꓟ ꓗꓪ ꓬꓲꓼ ꓡ ꓢꓷꓸ ꓡꓰ ꓕꓯ ꓠꓬ ꓮꓽ ꓘꓶꓸ ꓬꓰ ꓢ꓿ ꓬꓲ ꓪꓴꓸ ꓕꓯ ꓥꓳ ꓐꓯ ꓠꓬ ꓮꓽ ꓘꓶꓸ ꓬꓰ ꓦꓬꓼ ꓙꓳ꓿ ꓕꓲ ꓟ ꓡ ꓡꓰ ꓕꓲ ꓟ ꓟ ꓗꓪ ꓔꓶ꓾ ꓕꓲ ꓟ ꓟ ꓡ ꓐꓯ ꓕꓲ ꓟ ꓗꓪ ꓔꓶ꓿ ꓠꓬꓲꓽ ꓪꓽ ꓢ ꓪꓽ ꓡꓰ ꓮꓽ ꓡ ꓟꓲꓽ ꓟ ꓬꓰ ꓖꓴ ꓟꓽ ꓓ꓿ ꓮꓽ ꓘꓶꓸ ꓓꓵꓽ ꓙ ꓟꓶ ꓫꓵꓽ ꓕꓲ ꓟ ꓥꓪ ꓡꓰ ꓕꓲ ꓟ ꓮꓽ ꓘꓶꓸ ꓟꓳꓻ ꓠꓲꓹ ꓫꓵˍ ꓟ ꓠꓽ ꓠꓲ ꓫꓲ-ꓑ-ꓓꓳꓽ ꓐꓯ꓾ ꓫꓲ-ꓑ-ꓓꓳꓽ꓿ ꓓꓳꓽ ꓚ ꓒꓳꓹ ꓖꓳ ꓫꓵꓽ ꓮ ꓡꓲ ꓥ ꓮ ꓣꓳ ꓔꓯ ꓖꓼ ꓢꓲ ꓠꓬ ꓮ ꓣꓳ ꓔꓯ ꓡꓳꓸ ꓗꓴꓸ ꓫꓵꓽ ꓮꓸ ꓠꓽ ꓬꓲ ꓫꓵꓽ ꓕꓲ ꓟ ꓙꓳˍ ꓐꓷˍ꓿ ꓠꓴ ꓪꓽ ꓑ ꓙꓽ ꓝꓳˍ ꓥ ꓢꓲ ꓟꓳꓻ ꓝꓳˍ ꓥ ꓢꓲ ꓫꓲ-ꓑ-ꓓꓳꓽ꓿ ꓮ ꓕꓯ ꓕꓱ ꓟ ꓮꓸ ꓠꓽ ꓟ ꓮ ꓡꓲ ꓬꓰ ꓗꓴꓸ ꓥ ꓐꓯ ꓕꓽ ꓕꓱ ꓗꓪ ꓖꓰ ꓢꓲ ꓪꓴꓸ ꓪꓴꓸ ꓐꓯ ꓠꓬ ꓖꓪ ꓔꓶ ꓬꓰꓳ꓿ ꓖꓪ ꓛꓲ ꓕꓯ ꓠꓲꓹ ꓞꓹ ꓟꓽ ꓪꓴꓸ ꓕꓲ ꓛꓱꓼ ꓔꓶ ꓢꓲ ꓪꓴꓸ ꓪꓴꓸ ꓐꓯ ꓠꓲꓹ ꓞꓹ ꓕ ꓢꓲ ꓕꓲ ꓛꓱꓼ ꓔꓶ ꓪꓴꓸ ꓪꓴꓸ ꓐꓯ ꓮ ꓣꓳ ꓟ ꓔꓯ ꓠꓬ ꓬꓲ ꓘꓶꓽ ꓗꓪ ꓟꓽ ꓙꓰ ꓠ ꓙꓳ ꓬꓲ ꓦꓲ ꓗꓪ ꓬꓲ ꓙꓰ ꓗꓴꓸ ꓠꓹ ꓟ ꓐꓱ ꓡꓳꓸ ꓗꓴꓸ ꓫꓵꓽ꓿ ꓮꓸ ꓫꓵ ꓑꓶꓸ ꓓꓴ ꓕꓱ ꓡꓱ ꓬꓰ ꓐꓯ ꓡ꓿ ꓮ ꓣꓳ ꓕꓱ ꓕꓲ ꓫꓵꓽ ꓟ ꓠꓬ ꓟꓽ ꓠꓽ ꓠꓽ ꓟꓽ ꓡꓳꓸ ꓕꓯ ꓟꓽ ꓥ ꓕꓲ ꓛꓱꓽ ꓗꓪ ꓮꓽ ꓘꓶꓸ ꓖꓰ ꓗꓴˍ ꓐꓷ꓿ ꓓ-ꓪꓵ ꓐꓯ ꓠꓲꓹ ꓫꓵˍ ꓟ ꓠꓽ ꓠꓬꓲ ꓪꓴ-ꓢꓺꓳ꓾ ꓥꓪ ꓥ ꓟꓲ ꓮ ꓣꓳ ꓡꓰ ꓐꓰ ꓠꓴ ꓠꓲꓹ ꓫꓵˍ ꓟ ꓙ ꓖꓴ ꓗꓪ ꓥꓪ ꓟꓽ ꓫꓱꓽ ꓟ ꓮꓽ ꓟꓬꓹ ꓧꓪꓸ ꓗꓷ ꓡꓰꓳ꓿ ꓠꓴ ꓠꓲꓹ ꓒꓴˍ ꓟ ꓚꓱꓹ ꓗꓪ ꓥꓪ ꓫꓱꓽ ꓓꓴ ꓥꓳ ꓫꓵꓽ ꓥꓪ ꓔꓯ ꓕꓲ ꓫꓵꓽ ꓠꓬꓲ ꓫꓵꓽ ꓟꓲꓽ ꓦꓲ ꓙꓱꓽ ꓡ ꓕꓯ ꓥꓪ ꓟꓽ ꓫꓱꓽ ꓪ ꓬꓰ ꓐꓷ꓿ ꓖꓳ ꓡꓱ ꓠꓬꓲ ꓠꓴ ꓠꓬ ꓥꓪ ꓮ ꓣꓳ ꓡꓳꓸ ꓒ ꓬꓰ ꓢꓲ ꓠꓬꓲ ꓠꓴ ꓔꓯ ꓥꓪ ꓛꓳꓽ ꓠꓲꓹ ꓫꓵˍ ꓡꓳ ꓐꓯˍ ꓟ ꓬꓲ ꓬꓰ ꓢꓲ ꓙꓳˍ ꓫꓵ꓿ ꓮ ꓟꓶ ꓖꓳ ꓑꓳ ꓥꓪ ꓢꓴ ꓔꓯ ꓑꓱꓽˍ ꓟ ꓟꓽ ꓬꓰꓳ ꓐꓯ ꓞꓰꓻ ꓧꓶ ꓢ ꓖꓶ ꓠꓬ ꓕꓲ ꓫꓵꓽ ꓗ ꓡ ꓠꓴ ꓟꓽ ꓓꓵꓽ ꓙ ꓕꓲ ꓑ ꓮꓽ ꓢꓳꓸ ꓡꓰ ꓠꓴ ꓚꓲ ꓛꓬ ꓠꓴ ꓐꓯ ꓔ ꓟ ꓧꓶ ꓠꓴ ꓬꓰ ꓟꓽ ꓘꓴ꓿ ꓥ ꓟ ꓥ꓿ ꓡꓳꓸ ꓢꓴ ꓕꓲ ꓟ ꓟꓽ ꓙꓳˍ ꓠꓬ ꓮ ꓣꓳ ꓕꓲ ꓟ ꓧꓶ ꓕꓱ ꓡꓰ ꓗꓹ ꓐꓷ ꓛꓳ ꓒꓯꓹ ꓐꓴ꓿ ꓖꓳ ꓡꓱ ꓠꓬꓲ ꓓ-ꓪꓵ ꓬꓲ ꓚꓲ ꓛꓬ ꓧꓶ ꓮ ꓡꓲ ꓫꓵꓽ ꓕꓲ ꓪꓽ ꓐꓯ ꓙ ꓬꓲ ꓧꓶ ꓢꓴ ꓕꓯꓽ ꓢꓲ ꓓꓻ ꓫꓵꓽ ꓟꓽ ꓥ꓿ ꓡꓲ ꓢꓴ ꓮ ꓡꓯ ꓮꓽ ꓔ ꓮꓽ ꓡꓯ ꓮꓸ ꓢ ꓮ ꓡꓲ ꓙꓬ ꓮꓽ ꓢꓲ ꓮ ꓪꓴꓽ ꓮꓽ ꓡꓳ ꓮꓽ ꓢꓲ ꓓ-ꓪꓵ ꓠꓬ ꓮꓽ ꓢꓲ ꓥ ꓫꓵꓽ ꓫꓵꓽ ꓣꓳ ꓕꓲ ꓣꓳ ꓟ ꓳ ꓟ ꓥ ꓟ ꓦꓲ ꓣꓳ ꓕꓲ ꓣꓳ ꓟ ꓬꓲ ꓕꓯꓽ ꓢ ꓫꓵꓽ ꓪ ꓙꓳˍ ꓙꓳ ꓮꓽ ꓑ ꓖꓳ ꓕꓯ ꓠꓴ ꓪꓽ ꓢꓷꓸˍ ꓟ ꓡꓰ ꓐꓰ ꓞꓲꓼ ꓣꓳ ꓢꓴ ꓟ ꓔꓯ ꓠꓬ ꓬꓲ ꓮ ꓬꓲꓼ ꓐꓴ ꓠꓬ ꓮꓽ ꓘꓶꓸ ꓟꓳꓻ ꓟꓽ ꓟꓵ ꓫꓵꓽ ꓖꓽ ꓟꓶ ꓓꓰ ꓗꓪ ꓔꓬ ꓢꓴ ꓠꓬ ꓤ ꓠꓱ ꓐꓲ ꓐꓲ ꓟ ꓔꓯ ꓤ ꓠꓱ ꓑ ꓘꓰꓼ ꓐꓱ ꓫꓵꓽ ꓠꓴ ꓑ ꓙꓽ ꓝꓲˍ ꓟ ꓑ ꓙꓽ ꓢꓴˍ ꓟ ꓢꓷ ꓟꓽ ꓒꓵꓽ ꓘꓶꓽ ꓮꓸ ꓫꓵ ꓟꓽ ꓢꓷ ꓠꓴ ꓖꓳ ꓕꓯ ꓬꓲ ꓖꓳ ꓡꓱ ꓗꓹ ꓐꓯˍ ꓟ ꓧꓪꓽ ꓮ ꓣꓳ ꓐꓴ ꓔꓯ ꓡꓳꓸ ꓠꓬꓹ ꓕꓯ ꓬꓲ ꓮ ꓣꓳ ꓟ ꓔꓯ ꓡꓯꓼ ꓫꓵ ꓖꓳ ꓡꓱ ꓕꓲ ꓠꓬꓲ ꓕꓲ ꓠꓬꓲ ꓡꓳꓸ ꓕꓯ ꓣꓳ ꓠꓬ ꓕꓲ ꓠꓬꓲ ꓕꓲ ꓠꓬꓲ ꓐꓱ ꓟ ꓬꓲ ꓚ ꓚ ꓮ ꓡꓲ ꓥ ꓚ ꓟꓲ ꓟꓽ ꓙꓳˍ꓿ ꓖꓳ ꓡꓱ ꓟꓲ ꓕꓲ ꓠꓬꓲ ꓙꓳˍ ꓕꓯ ꓓ-ꓪꓵ ꓔꓯ ꓢꓳ-ꓡꓳ ꓔꓬ ꓗꓪ ꓧꓳꓽ ꓬꓲ ꓢꓲ ꓠꓬꓲ ꓠꓴ ꓮ ꓡꓲ ꓫꓵꓽ ꓥ ꓐꓯ ꓕꓯ ꓥꓪ ꓧꓶ ꓟꓯꓼ ꓠꓬ ꓬꓰ ꓟꓽ ꓗꓴꓸ꓿ ꓖꓳ ꓡꓱ ꓟꓲ ꓥꓪ ꓠꓬ ꓖꓳ-ꓡꓲ-ꓬ ꓔꓯ ꓥꓪ ꓢꓰꓼ ꓑꓶꓸ ꓥ ꓐꓯ ꓕꓯ ꓠꓴ ꓮ ꓡꓲ ꓫꓵꓽ ꓑꓴ ꓢꓳ ꓑꓴ ꓗꓸ ꓙꓳˍ ꓐꓯ꓿ ꓥꓪ ꓡꓯꓼ ꓪꓵ ꓕꓱ ꓟ ꓠꓬꓲ ꓡꓽ ꓢꓯꓹ ꓔꓯ ꓣꓴ ꓢꓲ ꓠꓬꓲ ꓬꓲ ꓗꓶꓸ ꓝꓲꓸ ꓔꓯ ꓥꓪ ꓕꓱ ꓡꓱ ꓣꓴ ꓢꓲ ꓬꓲ ꓟꓷꓽ ꓠꓷꓹ ꓕꓱ ꓡꓱ ꓧꓽ ꓢꓲ ꓮ ꓣꓳ ꓬꓲ ꓘꓳꓼ ꓔꓯꓹ ꓬꓲ ꓟ ꓥꓪ ꓡꓲ ꓪ ꓣꓴ ꓡꓯꓼ ꓐꓯ ꓫꓵ꓿ ꓮ ꓠꓯ ꓛꓳꓽ ꓒꓯꓹ ꓐꓴ ꓖꓳ ꓟ ꓠꓽ ꓮꓽ ꓔꓳ ꓫꓵꓽ ꓟꓽ ꓥ ꓟ ꓠꓴ ꓡꓽ ꓢꓯꓹ ꓟꓳꓻ ꓠꓬꓲ ꓪꓽ ꓡꓽ ꓟ ꓠꓬ ꓖꓳ ꓘꓶꓸ ꓟꓽ ꓟꓽ ꓦꓶ ꓟ ꓡꓽ ꓢꓯꓹ ꓠꓽ ꓬꓲ ꓪꓴꓸ ꓓꓵ ꓮꓽ ꓘꓶꓸ ꓪꓴꓽˍ ꓟ ꓕꓱ ꓗꓪ ꓠꓬꓲ ꓢꓲ ꓡꓱ ꓡꓱ ꓗꓹ ꓕꓲ ꓫꓵꓽ ꓟ ꓕꓯ ꓟꓬꓽ ꓟꓽ ꓮꓽ ꓘꓶꓸ ꓟꓽ ꓙꓳ꓿ ꓖꓳ ꓫꓵꓽ ꓔꓯ ꓣꓴ ꓢꓲ ꓠꓬꓲ ꓬꓲ ꓠꓸ ꓦꓴ ꓔꓯ ꓟꓽ ꓓ ꓟꓽ ꓢ ꓕꓱ ꓡꓱ ꓟꓽ ꓒꓴ ꓡ ꓟꓽ ꓢ ꓪꓴꓸ ꓕꓲ ꓦ ꓬꓲ ꓛꓲ ꓒꓯꓹ ꓟ ꓠꓲ ꓕꓱ ꓡꓱ ꓗꓳ ꓓꓵꓽ ꓠꓬꓲ ꓪꓴꓸ ꓗ ꓔ ꓢꓲ ꓠꓬꓲ ꓥꓪ ꓮ ꓣꓳ ꓔꓯ ꓠꓴ ꓘꓴꓽ ꓔꓯꓹ ꓬꓲ ꓟꓽ ꓓ ꓐꓯ ꓢꓲ ꓠꓬꓲ ꓬꓲ ꓮ ꓧꓪ ꓢꓲ ꓗꓸ ꓓ ꓕꓲ ꓟ ꓬꓲ ꓠ ꓐꓲ ꓗꓪ ꓔꓲ ꓖꓶˍ ꓥ ꓟꓽ ꓢꓷ꓿ ꓖꓳ ꓡꓱ ꓟꓲ ꓥꓪ ꓮ ꓣꓳ ꓔꓯ ꓚꓬꓴˍ ꓟ ꓠꓬ ꓮꓽ ꓟꓬꓹ ꓧꓪ ꓗ ꓡꓰꓳ ꓐꓱ ꓫꓵꓽ꓿ ꓮ ꓡꓲ ꓗꓪ ꓛꓲ ꓬꓲ ꓢꓯꓼ ꓕꓵꓼ ꓢꓲ ꓠꓲ ꓬꓲ ꓮ ꓣꓳ ꓟꓽ ꓒꓲꓼ ꓡꓰ ꓠꓹ ꓟ ꓐꓱ ꓬꓲ ꓬꓰ ꓝꓳꓸ ꓫꓵꓽ꓿ ꓮ ꓣꓳ ꓠꓬ ꓮ ꓡꓲ ꓛꓲ ꓟꓶˍ ꓐꓯˍ ꓟ ꓧꓶ ꓬꓲ ꓢꓷꓸˍ ꓫꓵꓽ꓿ ꓖꓳ ꓕꓯ ꓓ-ꓪꓵ ꓐꓯ ꓠꓬ ꓬꓰ ꓧꓳꓽ ꓧꓪ ꓠꓬ ꓥꓪ ꓮ ꓣꓳ ꓡꓳꓸ ꓒ ꓥꓳ ꓐꓯ ꓕꓽ ꓓ-ꓪꓵ ꓠꓬ ꓖꓳ ꓡꓱ ꓫꓵꓽ ꓔꓯ ꓓꓵꓽ ꓙꓽ ꓢꓲ ꓥꓪ ꓡꓰ ꓥꓪ ꓮ ꓣꓳ ꓔꓯ ꓕꓱ ꓡꓰ ꓡꓳꓸ ꓕꓯ ꓬꓰ ꓧꓳꓽ ꓧꓪ ꓪꓴ-ꓢ ꓠꓬ ꓥꓪ ꓔꓯ ꓮ ꓡꓲ ꓕꓲ ꓧꓪ ꓟ ꓡꓳꓸ ꓖꓶ ꓔꓬ ꓥ ꓟꓽ ꓢꓷꓸꓳ ꓐꓱ ꓫꓵꓽ꓿ ꓥꓪ ꓟꓽ ꓢꓷꓸ ꓕꓯ ꓡꓰ ꓬꓲ ꓮ ꓡꓲ ꓙꓽ ꓖꓶ ꓔꓬ ꓟꓽ ꓢꓷꓸ꓿ ꓥꓪ ꓔꓯ ꓔꓳꓸ ꓔꓬ ꓟ ꓥꓶˍ ꓟ ꓡꓽ ꓢꓯꓹ ꓡꓰ ꓐꓰ ꓛꓽ ꓔꓬ ꓟ ꓠꓯꓸ ꓔꓬ ꓟ ꓬꓰ ꓧꓳꓽ ꓧꓪ ꓠꓬ ꓮ ꓟꓬ ꓧꓪ ꓗꓽ ꓙ ꓖꓶ ꓥ ꓟꓽ ꓢꓷꓸꓳ ꓐꓯ ꓢꓲ ꓠꓬꓲ ꓕꓳ ꓶ ꓕꓱ ꓟ ꓐꓳ ꓔ ꓫꓵꓽ ꓥ ꓙꓳ꓿ ꓖꓳ ꓕꓯ ꓣꓳ ꓡꓯꓼ ꓫꓵ ꓕꓱ ꓡꓱ ꓔꓱꓹ ꓠꓬꓲ ꓥꓳ ꓐꓯ ꓠꓬ ꓮ ꓡꓲ ꓫꓵꓽ ꓟꓳꓻ ꓡ ꓐꓯ ꓕꓯ ꓬꓰ ꓧꓳꓽ ꓧꓪ ꓠꓬ ꓥꓪ ꓮ ꓣꓳ ꓡꓳꓸ ꓒ ꓥꓳ ꓙꓳ꓿ ꓮꓽ ꓙꓵ ꓢꓴ ꓐꓯ ꓠꓬ ꓬꓰ ꓧꓳꓽ ꓧꓪ ꓠꓬ ꓥꓪ ꓮ ꓣꓳ ꓡꓳꓸ ꓒ꓿ ꓕꓲ ꓑ ꓠꓴ ꓮ ꓡꓲ ꓕꓲ ꓘꓶꓽ ꓣꓱꓽˍ ꓬꓰ ꓧꓳꓽ ꓧꓪ ꓠꓬ ꓟꓸ ꓒ ꓒꓲ-ꓡꓲ ꓮ ꓣꓳ ꓡꓳꓸ ꓒ ꓟꓽ ꓐꓯˍ꓿ ꓬꓰ ꓧꓳꓽ ꓧꓪ ꓠꓬ ꓟꓸ ꓒ ꓓ-ꓪꓵ ꓮ ꓣꓳ ꓡꓳꓸ ꓒ ꓟꓽ ꓐꓯˍ꓿ ꓖꓳ ꓔꓳꓸ ꓗꓪ ꓮ ꓡꓲ ꓐꓯˍ ꓡꓰ ꓫꓵꓽ꓿ ꓢꓴ ꓐꓱ ꓶ ꓟꓽ ꓥ ꓐꓯ ꓫꓵꓽ꓿ ꓮꓽ ꓟ ꓡꓰ ꓪꓴ-ꓢ ꓔꓯ ꓣꓷꓠꓸ ꓥꓳ ꓐꓯ ꓠꓬ ꓥꓪ ꓐꓯ ꓠꓬ ꓖꓳ ꓔꓳꓸ ꓡ ꓪꓳ ꓫꓵꓽ꓿ The Lord is my. ꓟꓸ ꓒ ꓠꓴ my ꓐꓯ ꓠꓴ ꓔꓯ ꓛꓱꓼ ꓬꓰ ꓥꓳ꓿ ꓠꓴ my shepherd ꓐꓯ my. ꓮꓽ ꓟ ꓐꓳ ꓗꓸ ꓥ ꓐꓯ my ꓒꓯꓹ ꓐꓯ ꓮꓽ ꓟ ꓔꓯ ꓥꓪ ꓔꓯ ꓥꓳ ꓡꓯ꓿ ꓥ ꓟ ꓥ꓿ The Lord is my shepherd. ꓬꓲ ꓪꓴꓸ ꓕꓲ ꓘꓶꓽ ꓮꓽ ꓔꓳ ꓔꓳ ꓫꓵꓽ ꓔꓯ ꓟꓽ ꓐꓯ ꓔꓬ ꓥꓪ ꓮ ꓣꓳ ꓡꓳꓸ ꓢꓴ꓾ ꓥꓪ ꓔꓯ ꓡꓳꓸ ꓢꓴ ꓮ ꓣꓳ ꓡꓳꓸ ꓒ꓿ ꓖꓳ ꓡꓱ ꓠꓬꓲ ꓖꓳ ꓟ ꓠꓬ ꓦ ꓦ ꓟꓳꓽ ꓟꓳꓽ ꓟꓽ ꓥ꓿ ꓬꓲ ꓑꓰꓹ ꓦ ꓡꓱ ꓐꓳ ꓓꓻ ꓫꓵꓽ ꓥꓪ ꓧꓶ ꓜꓻ ꓠꓬꓲ ꓟꓶ ꓢꓲ ꓠꓬꓲ ꓐꓳ ꓔ ꓫꓵꓽ ꓥꓳ ꓐꓯˍ ꓟ ꓬꓲ ꓬꓰ ꓢꓲ ꓙꓳˍ꓿ ꓠꓬꓲ ꓘꓶꓻ ꓕꓲ ꓘꓶꓽ ꓬꓯꓼ ꓧꓳꓽ ꓧꓪ ꓐꓯˍ ꓟ ꓮꓽ ꓟ ꓔꓯ ꓐꓯˍ꓿ ꓬꓯꓼ ꓧꓳꓽ ꓧꓪ ꓠꓬ ꓙꓳ ꓮꓽ ꓟ ꓣꓳ ꓠꓬ ꓪꓴ-ꓢ ꓔꓯ ꓐꓯ ꓔꓬ ꓥꓳ ꓥ꓿ ꓖꓳ ꓡꓱ ꓟꓲ ꓬꓯꓼ ꓧꓳꓽ ꓧꓪ ꓐꓯˍ ꓟ ꓠꓬ ꓓ-ꓪꓵ ꓦꓬꓼ ꓠꓬꓲ ꓗꓪ ꓠꓬ ꓮꓽ ꓟ ꓔꓯ ꓐꓯˍ꓿ ꓥꓪ ꓪꓴ-ꓢ ꓖꓶ ꓐꓯˍ ꓥꓳ꓿ ꓥ ꓖꓳ ꓟ ꓔꓲ ꓐꓯ ꓐꓯ ꓧꓪ ꓟ ꓡꓳ ꓥ꓿ ꓬꓲ ꓡꓰ ꓐꓯ꓾ ꓬꓲ ꓪꓽ ꓦꓬꓼ ꓠꓬꓲ ꓗꓪ ꓡꓰ ꓐꓯ꓾ ꓮ-ꓐ-ꓡ-ꓦ꓾ ꓬꓲ-ꓢ꓾ ꓬ-ꓗꓴ ꓬꓲ ꓪꓽ ꓪꓴ-ꓢ꓿ ꓬꓲ ꓟꓸ ꓟꓲ ꓠꓬ ꓕꓲ ꓜꓶꓻ ꓗꓸ ꓠꓯꓸ ꓕꓲ ꓜꓶꓻ ꓗꓸ ꓠꓯꓸ ꓕꓲ ꓜꓶꓻ ꓗꓸ ꓠꓯꓸ ꓕꓲ ꓜꓶꓻ ꓟ ꓕꓲ ꓞꓲꓼ ꓕꓲ ꓑ ꓟ ꓢꓯꓸ ꓔꓬ ꓟ ꓪꓴ-ꓢ꓿ ꓖꓳ ꓟ ꓔꓯ ꓠꓬ ꓬꓯꓼ ꓧꓳꓽ ꓧꓪ ꓐꓱ ꓫꓵ꓿ ꓖꓳ ꓡꓱ ꓠꓬꓲ ꓕꓲ ꓜꓶꓻ ꓗꓸ ꓠꓯꓸ ꓕꓲ ꓜꓶꓻ ꓗꓸ ꓠꓯꓸ ꓕꓲ ꓜꓶꓻ ꓢꓯꓸ ꓔꓬ ꓟ ꓪꓽ ꓠꓬꓲˍ ꓟ ꓬꓲ ꓦ ꓓꓽ ꓟ ꓪꓴ-ꓢ ꓚꓰꓼ ꓢꓴ ꓪꓴ-ꓢ ꓕꓱ ꓟ ꓠꓬ ꓥꓪ ꓮ ꓣꓳ ꓡꓳꓸ ꓒ ꓥ ꓡꓳ꓿ ꓛꓳ ꓒꓯꓹ ꓐꓴ ꓕꓲ ꓧꓪꓸ ꓧꓪ ꓣꓳ ꓠꓲꓹ ꓟ ꓮꓽ ꓘꓶꓸ ꓣꓳ ꓡꓰˍ ꓕꓯ ꓪꓴꓽ ꓧꓶ ꓓꓴ ꓙꓳˍ ꓕꓯ ꓓ-ꓪꓵ ꓥ ꓟꓲ ꓖꓳ ꓡꓱ ꓗꓷ ꓡꓰ ꓝꓴˍ꓿ ꓢꓳ-ꓡꓳ ꓠꓬ ꓬꓲ ꓔꓯ ꓖꓼ ꓢꓰꓼ ꓡꓺꓳ꓿ ꓮꓽ ꓔꓳ ꓔꓳ ꓬꓲ ꓔꓯ ꓐꓯ ꓒꓬꓹ ꓢꓴ ꓙꓳ꓿ ꓖꓳ ꓡꓱ ꓟꓲ ꓬꓲ ꓮ ꓡꓲ ꓐꓯ ꓟꓽ ꓚꓵ꓿ ꓬꓯꓼ ꓧꓳꓽ ꓧꓪ ꓠꓬ ꓥꓪ ꓔꓯ ꓡꓳꓸ ꓢꓴ ꓮ ꓣꓳ ꓡꓳꓸ ꓒ ꓥꓳ꓿ ꓬꓲ ꓮ ꓡꓲ ꓐꓯ ꓥꓪ ꓠꓬ ꓮꓸ ꓫꓵ ꓗꓪ ꓟꓲ ꓟꓽ ꓣꓱꓽ ꓛ ꓐꓯ ꓙꓽ ꓟꓽ ꓡꓳꓼ ꓟꓽ ꓗꓷ ꓡꓰ ꓙꓳ꓿ ꓮꓸ ꓫꓵ ꓗꓪ ꓟꓲ ꓐꓯ ꓓꓴ ꓕꓲ ꓘꓶꓽ ꓟ ꓮꓸ ꓫꓵ ꓔꓯ ꓐꓯ꓿ ꓕꓱ ꓕꓲ ꓘꓶꓽ ꓟ ꓖꓶ ꓓ-ꓪꓵ ꓬꓲ ꓑꓱꓽ ꓪꓽ ꓟ ꓔꓯ ꓔꓱꓹ ꓠꓬꓲ ꓥꓳ ꓐꓯ ꓠꓬ ꓥ꓿ ꓬꓲ ꓠꓲꓹ ꓟ ꓕꓲ ꓔꓱꓹ ꓗꓪ ꓦ ꓕꓲ ꓔꓱꓹ ꓗꓪ ꓥ ꓟꓲ ꓐꓯ ꓬꓰ ꓥꓳ꓿ ꓖꓳ ꓡꓱ ꓟꓲ ꓧꓪꓽ ꓗꓳꓹ ꓓꓵ ꓕꓲ ꓔꓱꓹ ꓗꓪ ꓥ ꓟꓲ ꓜꓽ ꓓꓴ ꓖꓪꓽ ꓓꓴ ꓖꓳ ꓫꓵꓽ ꓔꓯ ꓖꓶ ꓐꓯ ꓬꓰ ꓥꓳ꓿ ꓛꓴꓽ ꓙꓳ ꓢꓴ ꓬꓲ ꓔꓯ ꓟꓽ ꓘꓶꓻ ꓡꓶꓽ ꓠꓹ ꓟ ꓗꓽ ꓙ ꓢꓴ ꓥ ꓟꓲ ꓐꓯ ꓬꓰ ꓥꓳ꓿ ꓮꓽ ꓙꓵ ꓡꓱꓸ ꓠꓬ ꓖꓳ ꓗꓪ ꓕꓱ ꓞꓹ ꓫꓵꓽ ꓪꓴ-ꓢ ꓠꓲ ꓚꓬꓴ ꓗ ꓠꓬꓲ ꓔꓯ ꓥ ꓐꓯ ꓕꓯ ꓥꓪ ꓠꓬ ꓞꓲꓸ ꓟꓽ ꓛꓳ ꓟꓽ ꓡꓳꓼ ꓟꓽ ꓗꓷ ꓡꓰꓳ ꓐꓯˍ ꓟ ꓬꓲ ꓕꓱ ꓡꓱ ꓐꓯ ꓔꓬ ꓥꓳ꓿ ꓖꓳ ꓕꓯ ꓫꓵꓻ ꓠꓲꓹ ꓛꓵꓼ ꓟꓲ ꓗꓪ ꓬꓲ ꓥꓪ ꓔꓯ ꓬꓲꓼ ꓔ ꓝꓲˍ ꓡꓳ ꓙꓳ꓿ ꓬꓲꓼ ꓔ ꓐꓯˍ ꓟ ꓮꓸ ꓫꓵ ꓔꓯ ꓐꓯˍ ꓞꓲ ꓓꓴ ꓙꓳˍ ꓕꓯ ꓬꓲꓼ ꓔ ꓠꓯ ꓬꓲꓼ ꓔ ꓟꓽ ꓠ꓿ ꓬꓲ ꓮ ꓟꓶ ꓥ ꓟꓲ ꓮ ꓣꓳ ꓔꓯ ꓓꓵꓽ ꓙꓽ ꓢꓲ ꓐꓯ ꓔꓬ ꓫꓵ꓿ ꓬꓲ ꓮ ꓣꓳ ꓡꓳꓸ ꓔꓬ ꓕꓯ ꓢꓲ ꓡꓲ ꓐꓰ ꓗ ꓓ-ꓪꓵ ꓠꓬ ꓮꓸ ꓫꓵ ꓬꓰ ꓢꓴ ꓥ ꓐꓯˍ꓿ ꓛꓲ ꓐꓶ ꓬꓲ ꓪꓽ ꓦꓬꓼ ꓠꓬꓲ ꓗꓪ ꓛꓲ ꓐꓶ ꓠꓬ ꓕꓲ ꓫꓵꓽ ꓠꓬ ꓟꓽ ꓥ ꓕꓱ ꓡꓰ ꓦ ꓐꓯˍ꓿ ꓦ ꓥ꓿ ꓖꓳ ꓫꓵꓽ ꓛꓲ ꓐꓶ ꓕꓲ ꓫꓵꓽ ꓔꓯ ꓔꓯꓹ ꓢꓲ ꓮ ꓙ ꓕꓱ ꓡꓰ ꓛꓲ ꓕꓽ ꓮ ꓣꓳ ꓐꓴ ꓠꓬ ꓖꓳ ꓟ ꓔꓯ ꓠ ꓠꓹ ꓢꓲ ꓠꓬꓲ ꓬꓲ ꓖꓳ ꓗꓪ ꓛꓳ ꓢꓳ ꓪꓴꓸ ꓔꓴ ꓥ ꓙꓳ꓿ ꓮ ꓞꓲ ꓞꓲ ꓣꓳ ꓙꓳ ꓙꓰ ꓢꓲ ꓠ ꓠꓬꓲ ꓟꓽ ꓠ ꓖꓳ ꓡꓯ ꓟꓲ ꓪꓽ ꓐꓯ ꓠꓬ ꓤ ꓠꓱ ꓕꓲ ꓪꓽ ꓟ ꓠꓬ ꓮ ꓡꓲ ꓢꓲ ꓕꓱ ꓡꓱ ꓢꓷꓸ ꓬꓰ ꓥ ꓐꓯ ꓫꓵ꓿ ꓗꓸ ꓠꓯ ꓬꓲ ꓞꓲ ꓪꓴꓽ ꓡ ꓠꓬ ꓪ ꓔꓲ ꓒ ꓡꓰ ꓠꓲꓹ ꓟ ꓫꓸ ꓟ ꓠꓬ ꓮꓽ ꓙꓵ ꓛꓰꓹ ꓙꓰ ꓙꓳ ꓐꓱ ꓫꓵ꓿ ꓢꓳ-ꓡꓳ ꓠꓲꓹ ꓟ ꓮꓽ ꓘꓶꓸ ꓢꓴ ꓔꓬ ꓕꓲ ꓑ ꓟ ꓮꓸ ꓫꓵ ꓥ ꓐꓯ꓿ ꓠꓲꓹ ꓞꓹ ꓓ-ꓪꓵ ꓔꓯ ꓘꓴ ꓛꓲ ꓐꓶ ꓠꓲꓹ ꓞꓹ ꓛꓰꓹ ꓡꓯ꓿ ꓖꓳ ꓟ ꓛꓰꓹ ꓠꓬ ꓥꓶˍ ꓟ ꓦ ꓛꓰꓹ ꓙꓰˍ ꓥ ꓙꓳ꓿ ꓖꓳ ꓡꓱ ꓠꓬꓲ ꓓ-ꓪꓵ ꓬꓲ ꓖꓳ ꓟ ꓛꓲ ꓐꓶ ꓤ ꓛꓲ ꓟꓴꓽ ꓖꓪ ꓤ ꓗꓪ ꓬꓲ ꓢꓯꓼ ꓗꓪ ꓐꓰ ꓮ ꓙ ꓮ ꓣꓳ ꓐꓴ ꓔꓯ ꓠꓲꓹ ꓟ ꓗꓴ ꓖꓶ ꓠꓲꓹ ꓟ ꓕ ꓖꓶ ꓔꓯ ꓢꓲ ꓡꓲ ꓐꓰ ꓗꓹ ꓕꓯ ꓬꓰ ꓡꓰ ꓐꓯ꓿ ꓠꓲꓹ ꓛꓵꓽ ꓟ ꓟꓲ ꓗꓪ ꓬꓲ ꓥꓪ ꓔꓯ ꓬꓲꓼ ꓔ ꓝꓲˍ ꓡꓳ꓿ ꓬꓲꓼ ꓔ ꓐꓯ ꓠꓬ ꓢꓲ ꓡꓲ ꓗꓹ꓾ ꓠꓲꓹ ꓛꓵꓽ ꓐꓯ ꓠꓬ ꓜꓽ ꓓꓴ ꓒ ꓐꓳ ꓙꓳˍ꓿ ꓗꓸ ꓘꓳꓽ ꓘꓪꓽ ꓔ ꓟ ꓗꓪ ꓗꓸ ꓘꓳꓽ ꓗꓸ ꓢ ꓐꓯ ꓥꓳ ꓥ ꓣꓱꓽ ꓡꓰ ꓢꓴ ꓥꓳ ꓗꓪ ꓢꓲ ꓡꓲ ꓟ ꓬꓰ ꓐꓱ ꓘꓶꓽ ꓗꓪ ꓥꓪ ꓔꓯ ꓬꓲ ꓧꓳꓽ ꓙꓰˍ ꓡꓳ ꓙꓳ꓿ ꓢꓲ ꓡꓲ ꓟ ꓬꓰ ꓐꓱ ꓐꓯ ꓕꓽ ꓮꓸ ꓙꓰ ꓟꓽ ꓡꓳꓼ ꓟꓽ ꓗꓷ ꓡꓰ ꓫꓵꓽ ꓓꓳꓻ ꓠꓹ ꓟ ꓮꓸ ꓙꓰ ꓟꓽ ꓓꓳꓻ ꓠꓬ ꓮꓸ ꓣꓳ ꓠꓬ ꓫꓵꓽ ꓥꓳ꓿ ꓮ ꓡꓲ ꓥ ꓟꓬꓽ ꓘꓶꓸ ꓓꓳꓻ ꓪ ꓥꓳ꓿ ꓥꓪ ꓶꓻ ꓟꓬ ꓔꓯ ꓬꓲ ꓢꓰꓻ ꓡꓰ ꓝꓲˍ ꓡꓳ ꓙꓳ꓿ ꓮꓽ ꓢꓳ ꓠꓬ ꓧꓪꓽ ꓗꓳ ꓓꓵꓽ ꓕꓲ ꓒꓳꓹ ꓗꓪ ꓖꓶ ꓐꓯ ꓔꓬ ꓥꓳ ꓥ꓿ ꓮ ꓟꓶ ꓠꓬ ꓬꓲ ꓦ ꓕꓲ ꓒꓳꓹ ꓗꓪ ꓥꓪ ꓠꓲꓹ ꓟ ꓘꓴꓽ ꓗꓪ ꓙꓳˍ ꓟ ꓮꓽ ꓙꓵ ꓖꓶ ꓪꓴ-ꓢ ꓔꓯ ꓡꓯꓼ ꓙꓱ ꓗꓷ ꓕꓯ ꓬꓲ ꓡꓰ ꓢꓰꓻ ꓡꓰ ꓝꓲˍ ꓙꓳ꓿ ꓢꓰꓻ ꓡꓰ ꓐꓯ ꓓꓴ ꓟ ꓠꓬ ꓬꓲ ꓟꓸ ꓟꓲ ꓮ ꓡꓲ ꓙꓳˍ ꓠꓴ ꓮ ꓡꓲ ꓙꓽ ꓜꓲˍ ꓠꓲꓹ ꓘꓪ ꓫꓵꓻ ꓢꓲ ꓠꓬꓲ ꓦ ꓡꓱ ꓐꓳ ꓐꓳ ꓪꓴꓽ ꓧꓶ ꓠꓽ ꓪ ꓐꓯ ꓫꓵ ꓢꓰꓼ ꓡꓰ ꓐꓯ ꓕꓲ ꓘꓶꓽ ꓟ ꓠꓱꓸ ꓐꓯꓼ ꓟꓸ ꓟꓲ ꓧꓶ ꓙꓳˍ ꓐꓷˍ ꓥꓳ꓿ ꓖꓳ ꓡꓯ ꓟꓲ ꓖꓳ ꓕꓲ ꓟ ꓟ ꓠꓬ ꓮꓽ ꓘꓶꓸ ꓒꓵꓽˍ ꓫꓵ ꓕꓲ ꓟ ꓥꓳ꓿ ꓓ-ꓪꓵ ꓬꓲ ꓚꓲ ꓛꓲ ꓥ ꓟꓲ ꓬꓲ ꓮ ꓣꓳ ꓔꓯ ꓡꓳꓸ ꓔꓬ ꓟ ꓗꓪ ꓚꓳ ꓥꓪ ꓕꓱ ꓡꓱ ꓬꓰ ꓕꓯ ꓮ ꓣꓳ ꓠꓬ ꓠꓲꓹ ꓟ ꓢꓰꓼ ꓡꓰꓳ ꓐꓯ ꓫꓵ꓿ ꓖꓳ ꓕꓯ ꓟꓸ ꓠꓸ ꓐꓯ ꓫꓵ꓿ ꓟꓽ ꓥ ꓠꓬ ꓢꓴ ꓔꓬ ꓕꓴ ꓗꓪ ꓔꓶ ꓠꓬꓲ ꓗꓪ ꓔꓶ ꓟꓽ ꓪꓴꓸ ꓔꓬ ꓟꓽ ꓗꓴꓸ ꓥ꓿ ꓪꓴ-ꓢ ꓠꓬ ꓣꓳ ꓔꓯ ꓡꓳꓸ ꓙ ꓔꓬ꓾ ꓥꓪ ꓔꓯ ꓡꓳꓸ ꓙ ꓔꓬ ꓕꓱ ꓡꓱ ꓐꓯ ꓫꓵ꓿ ꓥꓳ ꓡꓰ ꓖꓳ ꓕꓯ ꓫꓵꓻ ꓠꓲꓹ ꓛꓵꓼ ꓐꓯˍ ꓟ ꓠꓬ ꓬꓲ ꓟꓸ ꓟꓲ ꓕꓲ ꓟ ꓟ ꓡꓰ ꓠꓬꓲ ꓬꓲ ꓜꓽ ꓓꓴ ꓥ ꓜꓽ ꓓꓴ ꓮ ꓣꓳ ꓠꓬ ꓟꓽ ꓠꓽ ꓠꓽ ꓜꓽ ꓫꓵꓽ ꓣꓳ ꓫꓱ ꓫꓱ ꓕꓲ ꓠꓬꓲ ꓢ ꓜꓽ ꓜꓽ ꓢꓲ ꓠꓬꓲ ꓙꓰ ꓠꓹ ꓕꓲ ꓫꓵꓽ ꓟ ꓟꓽ ꓥ꓿ ꓠꓴ ꓪꓽ ꓧꓶ ꓢꓷꓸ ꓥꓳ ꓮ ꓛꓵꓼ ꓮ ꓡꓲ ꓗꓹ ꓟ ꓢꓷꓸ ꓥꓳ꓾ ꓮ ꓠꓬꓲꓽ ꓮ ꓡꓲ ꓗꓹ ꓟ ꓢꓷꓸ ꓥꓳ꓿ ꓮ ꓝꓲꓸ ꓞꓲꓼ ꓐꓯ ꓮ ꓪꓯꓼ ꓧꓶ ꓕꓱ ꓡꓱ ꓥꓳ ꓡꓯ ꓮꓽ ꓣꓳ ꓩꓴ ꓔ ꓥꓳ ꓐꓯ ꓠꓬ ꓕꓲ ꓠꓬꓲ ꓒ ꓟꓲ ꓕꓱ ꓡꓱ ꓓꓵꓽ ꓥꓳ꓿ ꓦꓯꓸ ꓟꓶ ꓘꓶꓽ ꓡ ꓠꓬ ꓦꓰꓼ ꓟ ꓐꓳ ꓐꓳ ꓗꓹ ꓥꓳ꓿ ꓬꓲꓼ ꓟꓶ ꓠꓬ ꓕꓱ ꓡꓱ ꓥꓳ꓿ ꓫꓵꓻ ꓠꓲꓹ ꓛꓵꓼ ꓟꓲ ꓐꓯ ꓕꓽ ꓪꓽ ꓓꓰ ꓓꓽ ꓟ ꓔꓯ ꓐꓯ ꓟꓽ ꓢꓲ꓾ ꓪꓽ ꓜꓱꓽ ꓬꓲ ꓘꓶꓽ ꓗꓪ ꓐꓯ ꓟꓽ ꓢꓲ꓾ ꓗꓸ ꓘꓳˍ ꓟ ꓗꓪ ꓮ ꓣꓳ ꓠꓬ ꓒ ꓐꓳ ꓢꓲ ꓡꓲ ꓡꓲ ꓞꓲ ꓓꓴ ꓟꓽ ꓙꓳ ꓙꓳ ꓟꓶꓽ ꓘꓶꓽ ꓞꓲ ꓑꓲ ꓡ ꓬꓲꓼ ꓟꓶ ꓕꓳ ꓡ ꓠꓬ ꓬꓲꓼ ꓟꓶ ꓖꓳ ꓡꓱ ꓫꓵꓽ ꓗꓪ ꓥꓪ ꓔꓯ ꓧꓳꓽ ꓙꓰ ꓡꓳ ꓙꓳ꓿ ꓛꓳꓽ ꓒꓯꓹ ꓐꓴ ꓥꓪ ꓔꓯ ꓟ ꓟꓶ ꓬꓲ ꓮ-ꓑ-ꓡꓲ-ꓘꓰ-ꓫꓵ ꓥ ꓬꓲ ꓔꓶ ꓙꓱꓽ ꓠꓬ ꓡꓯꓽ ꓫꓵ ꓐꓯ ꓟꓸ ꓖꓶ ꓢꓲ ꓠꓬꓲ ꓠꓴ ꓪꓽ ꓔꓯ ꓠ ꓠꓬꓲ ꓓꓴ ꓠꓬꓲꓽ ꓘꓶꓽ ꓛꓲ ꓠꓬ ꓙꓳˍ ꓥꓳ꓿ ꓬꓲꓻ ꓙꓬ ꓢꓲ ꓡꓲ ꓟ ꓗꓪ ꓐꓯ ꓕꓯ ꓢꓴ ꓓꓴ ꓙꓴꓽ ꓓꓴ ꓟꓽ ꓙꓳ꓿ ꓣꓳ ꓦꓲ ꓘꓴꓽ ꓗꓪ ꓢꓲ ꓡꓲ ꓟ ꓙꓳ ꓕꓯ ꓮ ꓡꓲ ꓗ꓾ ꓟꓽ ꓙꓳ ꓕꓯ ꓮ ꓡꓲ ꓗ꓿ ꓓ-ꓪꓵ ꓬꓲ ꓚꓲ ꓛꓲ ꓥ ꓟꓲ ꓪ ꓔꓲ ꓢꓳ-ꓡꓳ ꓕꓱ ꓟ ꓠꓬꓲꓽ ꓗꓴ ꓚ ꓗꓪ ꓗꓷ ꓘꓶꓻ ꓡꓶꓽ ꓓꓴ ꓙꓳ꓿ ꓖꓳ ꓕꓯ ꓠꓬ ꓬꓲꓻ ꓙꓬ ꓢꓪꓸ ꓥ ꓐꓯ ꓫꓵꓽ ꓥꓳ ꓡꓰ꓿ ꓖꓳ ꓟ ꓢꓪꓸ ꓓꓴ ꓟ ꓟꓽ ꓙꓳ꓿ ꓡ ꓞꓳ ꓛꓳꓽ ꓡ ꓞꓳ ꓞꓳ ꓡꓯꓽ ꓧꓪ ꓟ ꓟꓽ ꓙꓳ꓾ ꓢꓰꓼ ꓡꓯꓽ ꓧꓪ ꓟ ꓟꓽ ꓙꓳ ꓕꓯ still water ꓢꓲ ꓡꓲ ꓟ ꓬꓲꓻ ꓙꓬ ꓐꓱ ꓫꓵꓽ꓿ ꓪ ꓕꓽ ꓮ ꓣꓳ ꓥ ꓟꓲ ꓮ ꓙꓬ ꓟ ꓕꓱ ꓡꓱ ꓣꓴ ꓔꓬ ꓟ ꓗꓪ ꓠꓬ ꓓꓳꓹ ꓟ ꓫꓳ ꓙꓳ꓿ ꓮ ꓙꓬ ꓗꓳ ꓡꓳ ꓗꓳ ꓡꓳ ꓗꓳ ꓡꓳ ꓗꓳ ꓡꓳ ꓗꓪ ꓕꓱ ꓡꓱ ꓡꓳ ꓗꓸ ꓤ ꓗꓪ ꓠꓬ ꓓꓳꓹ ꓟ ꓫꓳ ꓐꓯˍ ꓟ꓿ ꓙꓲ-ꓢꓴ ꓬꓲ ꓘꓶꓽ ꓗꓪ ꓮ ꓙꓬ ꓕꓱ ꓡꓱ ꓟ ꓮ ꓙ ꓬꓰˍ ꓟ ꓗꓪ ꓢꓴ ꓟꓽ ꓥ ꓠꓬ ꓓꓳꓹ ꓟ ꓫꓳ ꓙꓳ꓿ Still water ꓐꓯˍ ꓟ ꓠꓬ ꓓꓳꓹ ꓑꓶꓸ ꓑꓶꓸ ꓠꓲꓹ ꓟ ꓙꓳ ꓡ ꓟ ꓕꓲ ꓖ ꓗꓪ ꓥꓪ ꓔꓯ ꓧꓳꓽ ꓡꓳ ꓙꓳ꓿ ꓮ ꓣꓳ ꓡꓳꓸ ꓒ ꓠꓬ ꓬꓲ ꓮ ꓣꓳ ꓔꓯ ꓪꓴꓽ ꓓꓰ ꓡꓰ ꓠꓹ ꓟ ꓐꓱ ꓢꓯꓼ ꓙꓳ ꓡ ꓠꓹ ꓟ ꓐꓱ ꓟꓽ ꓒꓲꓼ ꓡꓰ ꓠꓹ ꓟ ꓐꓱ ꓖꓶ ꓕꓯ ꓢ ꓝꓲꓸ ꓗꓪ ꓖꓳ ꓡꓱ ꓐꓯˍ ꓥꓳ꓿ ꓥꓪ ꓶꓻ ꓟꓬ ꓔꓯ ꓬꓲ ꓢꓰꓼ ꓡꓰ ꓝꓲˍ ꓙꓳ꓿ ꓬꓲꓼ ꓤ ꓠꓬꓲ ꓤ ꓐꓴ ꓣꓳ ꓡꓰ ꓮ ꓡꓲ ꓫꓵꓽ ꓗꓪ ꓢꓰꓼ ꓡꓰ ꓫꓵꓽ ꓚꓬ ꓪ꓿ ꓓ-ꓪꓵ ꓬꓲ ꓐꓯˍ ꓟ ꓠꓬ ꓮꓽ ꓟꓬꓹ ꓫꓵꓽ ꓗꓪ ꓬꓲ ꓑꓶꓽ ꓢꓳꓼ ꓑꓶꓽ ꓗ ꓗꓪ ꓚꓳ ꓓꓵꓽ ꓙꓽ ꓠꓬꓲ ꓕꓯ ꓦ ꓡꓱ ꓐꓳ ꓓꓻˍ ꓟ ꓪꓴ-ꓢ ꓥꓪ ꓕꓲ ꓫꓱꓽ ꓗꓪ ꓔꓬ꓾ ꓥꓪ ꓮ ꓣꓳ ꓡꓳꓸ ꓒ ꓬꓰ ꓔꓬ ꓕꓯ ꓠꓬ ꓥꓪ ꓠꓲꓹ ꓗꓪ ꓫꓵ ꓔꓬ꓾ ꓥꓪ ꓶꓻ ꓟꓬ ꓮꓽ ꓢꓴ ꓠꓬ ꓧꓪꓽ ꓗꓳ ꓓꓱ ꓕꓲ ꓒꓳꓹ ꓗꓪ ꓐꓯ ꓔꓬ ꓥ꓿ ꓮ ꓟꓶ ꓠꓬ ꓦ ꓕꓲ ꓒꓳꓹ ꓗꓪ ꓐꓯ ꓔꓬ ꓢꓲ ꓡꓲ ꓗꓹ ꓙꓳ꓿ ꓦ ꓡꓱ ꓐꓳ ꓐꓳˍ ꓔꓬ ꓥ ꓙꓳ꓿ ꓕꓱ ꓟ ꓮꓸ ꓫꓵ ꓑꓶꓸ ꓓꓴ ꓪꓴ-ꓢ ꓕꓱ ꓡꓱ ꓬꓰˍ ꓐꓯ ꓕꓽ ꓓ-ꓪꓵ ꓠꓬ ꓕꓲ ꓕꓶꓻ ꓣꓷꓠꓸ ꓩꓴ ꓡ ꓟ ꓥꓪ ꓕꓲ ꓪꓽ ꓟ ꓠꓬ ꓢꓴ ꓕꓯꓽ ꓢꓲ ꓪꓴ-ꓢ ꓥꓪ ꓔꓯ ꓠꓲꓹ ꓠꓵˍ ꓠꓬꓲ ꓥꓪ ꓐꓱ ꓶ ꓬꓰ ꓖꓶ ꓡ꓾ ꓠꓴ ꓐꓱ ꓶ ꓟꓽ ꓬꓰ ꓖꓶ ꓡ ꓟꓽ ꓢꓷ꓿ ꓬꓲ ꓕꓱ ꓡꓱ ꓐꓯ ꓟꓽ ꓐꓯ꓿ ꓬꓲ ꓮ ꓡꓲ ꓐꓯˍ ꓐꓯ ꓕꓯ ꓠꓬ ꓥꓪ ꓶꓻ ꓟꓬ ꓔꓯ ꓢꓰꓼ ꓡꓰ ꓞꓳ ꓮꓽ ꓢꓳ ꓖꓶ ꓥꓪ ꓮ ꓣꓳ ꓡꓳꓸ ꓒ ꓐꓯ꓿ ꓠꓴ ꓵˍ ꓧꓶ ꓠꓴ ꓕꓱ ꓡꓱ ꓐꓯ ꓪ ꓥꓳ ꓡꓯ꓾ ꓥꓪ ꓵˍ ꓧꓶ ꓥꓪ ꓕꓲ ꓘꓶꓽ ꓟ ꓣꓱꓽ ꓪ ꓥꓳ꓿ ꓥꓪ ꓶꓻ ꓟꓬ ꓔꓯ ꓐꓯ ꓠꓬꓲ ꓟꓽ ꓬꓲꓼ ꓤ ꓠꓬꓲ ꓤ ꓐꓴ꓿ ꓥꓪ ꓶꓻ ꓟꓬ ꓔꓯ ꓬꓲ ꓡꓰ ꓢꓰꓼ ꓡꓰ ꓝꓲˍ ꓡꓳ꓿ ꓥꓪ ꓶꓻ ꓟꓬ ꓔꓯ ꓬꓲ ꓡꓰ ꓢꓰꓼ ꓡꓰ ꓝꓲˍ ꓡꓳ꓿ ꓮꓽ ꓟ ꓡꓰ ꓢꓰꓼ ꓡꓰ ꓝꓲˍ꓾ ꓬꓯꓼ ꓧꓳꓽ ꓧꓪꓽ ꓪꓴ-ꓢ ꓡꓰ ꓢꓰꓼ ꓡꓰ ꓝꓲˍ ꓡꓳ꓿ ꓢꓰꓼ ꓡꓰˍ ꓟ ꓠꓬ ꓮꓸ ꓫꓵ ꓗꓪ ꓚꓳꓸ ꓡ꓾ ꓪꓴ-ꓢ ꓔꓯ ꓢꓷꓸ ꓢꓲ ꓠꓬꓲ ꓦ ꓡꓱ ꓐꓳˍ ꓟ ꓑꓶꓸ ꓓꓴ ꓢꓰꓼ ꓡꓰˍ ꓡꓳ꓿ ꓬꓯꓼ ꓧꓳꓽ ꓧꓪꓽ ꓠꓬ ꓣꓳ ꓪꓴ-ꓢ ꓥꓳ꓿ ꓢꓲ ꓒꓽ ꓬꓰ-ꓢꓴ ꓟꓲ ꓠꓯ ꓗꓪ ꓡ ꓘꓶꓻ ꓕ ꓑꓳꓸ ꓠꓬ ꓪꓴ-ꓢ ꓠꓬ ꓣꓳ ꓪꓴ-ꓢ ꓟꓲ ꓗꓷ ꓡꓰ ꓪ꓿ ꓕꓲ ꓝꓲꓸ ꓐꓰ ꓢ ꓝꓲꓸ ꓟ ꓕꓱ ꓟ ꓬꓲ ꓘꓴꓽ ꓗꓪ ꓠꓬ ꓪꓴ-ꓢ ꓡꓰ ꓙꓽ ꓖꓶ ꓔ ꓟ ꓣꓳ ꓣꓱꓽ ꓬꓯꓼˍ ꓟ ꓮꓸ ꓫꓵ ꓡꓰ ꓟꓽ ꓘꓼ ꓡꓰ ꓠꓹ ꓟ ꓐꓱ ꓙꓽ ꓖꓶ ꓔ ꓟ ꓬꓲ ꓟꓸ ꓟꓲ ꓙꓳˍ ꓡꓳ꓿ ꓛꓳ ꓒꓯꓹ ꓐꓴ ꓧꓪꓽ ꓗꓳ ꓓꓱ ꓕꓲ ꓒꓳꓹ ꓗꓪ ꓐꓰ ꓦ ꓕꓲ ꓒꓳꓹ ꓗꓪ ꓛꓲ ꓐꓯ ꓓꓳ ꓡꓰꓳ꓿ ꓮ ꓣꓳ ꓔꓯ ꓟꓳꓸ ꓔꓯꓹ ꓢꓲ ꓠꓬꓲ ꓐꓯ ꓓꓳ ꓡꓰꓳ꓿ ꓓꓳꓻ ꓓꓴ ꓜꓽ ꓓꓴ ꓬꓲꓼ ꓪꓴꓽ ꓧꓶ ꓠꓽ ꓓꓴ ꓠꓲꓹ ꓟ ꓘꓴꓽ ꓗꓪ ꓢꓴˍ ꓟ ꓖ ꓮꓽ ꓙꓵ ꓫꓬꓻ ꓡꓰꓳ꓿ ꓬꓲ ꓙꓽ ꓖꓶ ꓔ ꓟ ꓥ꓿ ꓖꓳ ꓕꓯ ꓮ ꓟꓶ ꓐꓬ ꓡꓰ ꓟ ꓔꓯ ꓫꓬꓹ ꓑꓱꓸˍ ꓟ ꓕꓲ ꓟ ꓡ ꓦꓲ ꓡꓲ ꓝꓲꓸ ꓐꓰ ꓣꓳ ꓛꓳ ꓝꓲꓸ ꓗꓪ ꓛꓲ ꓟ ꓓꓴꓽ ꓙꓽ ꓠꓬꓲ ꓡꓯ ꓥ꓿ ꓥꓪ ꓠꓬ ꓫꓵꓻ ꓶꓻ ꓥꓳꓽ ꓡꓳ ꓘꓴꓽ ꓗꓪ ꓫꓱꓽ ꓗꓳꓸ ꓙꓰ ꓥ ꓟꓲ꓿ ꓮꓽ ꓢꓳꓹ ꓠꓬ ꓢꓲ ꓡꓲ ꓕꓲ ꓘꓶꓽ ꓐꓯꓳ꓿ ꓮ ꓟꓶ ꓠꓬ ꓫꓵꓻ ꓶꓻ ꓥꓳꓽ ꓫꓵꓻ ꓗꓴꓸ ꓫꓵꓻ ꓦ ꓔꓯ ꓐꓯ ꓔꓬ ꓫꓵꓽ ꓠꓬ ꓟꓽ ꓢꓷꓸ꓿ ꓖꓳ ꓡ ꓟꓲ ꓬꓲ ꓐꓯ ꓠꓲꓹ ꓫꓵˍ ꓟ ꓠꓬ ꓙꓳˍ ꓟ ꓞꓳ ꓦ ꓔꓬ ꓫꓸ ꓟ ꓫꓵꓽ ꓪꓴ ꓟꓽ ꓓ ꓟ ꓢ ꓡꓳ ꓘꓴꓽ ꓔꓯ ꓖꓶ ꓟꓽ ꓐꓯ ꓔꓬ꓿ ꓬꓲ ꓔꓯ ꓥꓳꓽ ꓔꓯ ꓥꓳꓽ ꓗꓪ ꓚꓳ ꓟꓴꓽ ꓖꓪ ꓐꓳ ꓠꓬ ꓕꓱ ꓡꓰ ꓐꓳ ꓚꓰꓼ ꓙꓳ꓿ ꓫꓵꓻ ꓶꓻ ꓥꓳꓽ ꓡꓳ ꓘꓴꓽ ꓗꓪ ꓫꓱꓽ ꓗꓳꓸ ꓙꓰ ꓥ ꓟꓲ ꓥꓪ ꓠꓬ ꓮꓸ ꓫꓵ ꓥꓶˍ ꓟ ꓔꓯ ꓟꓽ ꓙꓳ ꓙꓳ꓿ ꓮꓽ ꓢꓳ ꓦ ꓔꓯ ꓢꓰꓻ ꓡꓰ ꓝꓲ ꓐꓯˍ ꓟ ꓠꓬ ꓙ ꓖꓶ ꓔ ꓟ ꓕꓲ ꓒꓳꓹ ꓗꓪ ꓮ ꓟꓶ ꓠꓬ ꓣꓳ ꓐꓱ ꓶ ꓫꓬꓹ ꓜꓶˍ ꓟ ꓐꓯ ꓫꓬꓹ ꓑꓱꓸ ꓟ ꓐꓯ ꓑꓳ-ꓪꓲ-ꓫꓲ ꓟꓽ ꓡꓳꓼ ꓗꓪ ꓢꓶꓽ ꓟꓲ ꓠꓹ ꓟ ꓐꓱ ꓶ ꓕꓲ ꓔꓱꓹ ꓙꓳˍ ꓫꓵ꓿ ꓮꓸ ꓫꓵ ꓑꓶꓸ ꓓꓴ ꓕꓱ ꓡꓱ ꓐꓯˍ ꓐꓯ ꓕꓽ ꓓ-ꓪꓵ ꓬꓲ ꓚꓲ ꓛꓬ ꓧꓶ ꓥꓪ ꓠꓬ ꓖꓳ-ꓡꓲ-ꓬ-ꓓ ꓢꓰꓼ ꓗꓷ ꓡꓯ ꓐꓯ ꓢꓲ ꓠꓬꓲ ꓪꓴꓽ ꓧꓶ ꓠꓹ ꓟ ꓟꓽ ꓙꓳ ꓡꓯ ꓗꓷ꓿ ꓪ ꓔꓲ ꓡꓰ ꓥꓪ ꓔꓯ ꓠꓲꓹ ꓒꓴ ꓬꓲ ꓟꓲ ꓡꓰ ꓥꓪ ꓔꓯ ꓖꓶˍ ꓙꓳ꓿ ꓥꓳ ꓥꓪ ꓮꓸ ꓫꓵ ꓬꓲ ꓟꓽ ꓛꓴ ꓡ ꓟꓴ-ꓢ ꓠꓬ ꓥꓪ ꓫꓵꓻ ꓗꓪ ꓛꓲ ꓠꓬ ꓔꓬ ꓢ ꓥꓳ꓿ ꓥ ꓪꓯ ꓟꓲ ꓠꓯ ꓞꓳ ꓤ ꓐꓯ ꓠꓬ ꓕꓲ ꓐꓯ ꓥꓳ ꓠꓯ ꓥꓳ ꓡꓯ ꓟꓲ ꓬꓲ ꓔꓯ ꓗꓸ ꓧꓪ ꓢꓴ ꓖꓳ ꓡꓱ ꓔꓲ ꓙꓳ ꓡꓯꓽ ꓧꓪ ꓠꓬꓲ ꓪ ꓔꓲ ꓒ ꓡꓰ ꓬꓲ ꓔꓯ ꓢꓰꓼ ꓠꓹ ꓟ ꓠꓬꓲ ꓢ ꓧꓪ ꓗ ꓡꓰꓳ꓿ ꓖꓳ ꓕꓯ ꓟꓯꓼ ꓢꓰꓼ ꓡꓯꓽ ꓘꓳ ꓗꓪ ꓖꓶ ꓕꓲ ꓧꓪ ꓧꓪ ꓠꓬ ꓪꓴ-ꓢ ꓠꓲꓹ ꓟꓲ ꓠꓽ ꓟꓽ ꓕꓳ ꓟ ꓛꓴꓽ ꓙꓳ ꓢꓴ ꓠꓬ ꓚꓳ ꓪ ꓔꓯ ꓚꓳ ꓞꓹ ꓟꓽ ꓐꓯ ꓢꓲ ꓠꓬꓲ ꓮ ꓟꓬ ꓧꓪ ꓗꓷ ꓡꓰ ꓡꓰ ꓣꓳ ꓟꓽ ꓢꓷ꓿ ꓖꓳ ꓡꓱ ꓟꓲ ꓬꓲ ꓮ ꓕꓯ ꓟꓲ ꓠꓲꓹ ꓟ ꓘꓴꓽ ꓗꓷ ꓔ ꓟ ꓠꓬ ꓬꓯꓼ ꓧꓳꓽ ꓧꓪ ꓠꓬ ꓥꓪ ꓔꓯ ꓡꓳꓸ ꓢꓴ ꓥꓳ꓾ ꓥꓪ ꓮ ꓣꓳ ꓡꓳꓸ ꓒ ꓥꓳ ꓐꓯˍ ꓟ ꓗꓷ ꓔ ꓕꓯ ꓥꓪ ꓡꓰ ꓮ ꓣꓳ ꓐꓴ ꓔꓯ ꓡꓳꓸ ꓙ ꓕꓯ ꓥꓪ ꓔꓯ ꓪꓴ-ꓢ ꓥ ꓟꓲ ꓥꓪ ꓡꓳꓸ ꓙ ꓟ ꓡꓰ ꓐꓰ ꓬꓲ ꓡꓳꓸ ꓙ ꓥꓳ꓾ ꓥꓪ ꓪꓴ-ꓢ ꓬꓲ ꓮ ꓣꓳ ꓥꓳ ꓐꓯ ꓕꓲ ꓧꓪ ꓟ ꓬꓲꓼ ꓤ ꓠꓬꓲ ꓤ ꓐꓴ ꓣꓳ ꓠꓬ ꓪꓴ-ꓢ ꓬꓲ ꓮ ꓣꓳ ꓥꓳ ꓐꓯˍ ꓟ ꓠꓲꓹ ꓟ ꓘꓴꓽ ꓗꓪ ꓚꓵ ꓚꓵ ꓙꓵꓻ ꓔꓬ ꓡ꓿ ꓖꓳ ꓕꓲ ꓘꓶꓽ ꓟ ꓖꓶ ꓓꓵꓽ ꓙꓽ ꓓꓴ ꓙꓳˍ ꓥ꓿ ꓥꓪ ꓮꓽ ꓘꓶꓸ ꓟꓽ ꓐꓯ ꓔ ꓟ ꓟꓲ ꓔꓯ ꓟꓲ ꓓꓵꓽ ꓙꓽ ꓪ ꓬꓲ꓿ ꓓ-ꓪꓵ ꓠꓬ ꓢꓷꓸ ꓡꓰ ꓫꓵꓽ ꓬꓲ ꓮ ꓡꓲ ꓢꓲ ꓢꓷꓸ ꓫꓵꓻ ꓶꓻ ꓥꓳꓽ ꓙꓳˍ ꓟ ꓗꓪ ꓗꓳꓸ ꓬꓰ ꓕꓯ ꓥꓪ ꓔꓯ ꓮ ꓡꓲ ꓟꓽ ꓗꓷ ꓡꓰ ꓕꓯ ꓕꓱ ꓪꓴ-ꓢ ꓡꓳꓸ ꓙˍ ꓟ ꓟꓳꓻ ꓡꓰ ꓫꓵꓽ ꓓꓳ ꓬꓲ ꓑꓱꓽ ꓢꓳ ꓑꓶ ꓗꓸ ꓙꓳˍ ꓟ ꓠꓲꓹ ꓟ ꓬꓲ ꓢꓲ ꓦꓲ ꓘꓴꓽ ꓗꓪ ꓡꓰ ꓡꓳꓽ ꓔꓯ ꓠꓬ ꓠꓴ ꓑꓱꓽ ꓢꓳ ꓑꓶ ꓗꓸ ꓠꓬ ꓟꓽ ꓡꓺꓳ ꓐꓱ ꓫꓵꓽ꓿ ꓓ-ꓪꓵ ꓐꓯ ꓠꓲꓹ ꓫꓵˍ ꓟ ꓠꓬ ꓪꓴ-ꓢ ꓐꓱ ꓶ ꓠꓬ ꓔꓲ ꓔꓲ ꓡꓰ ꓦꓲ ꓪ ꓐꓯ ꓫꓵꓽ꓿ ꓥꓪ ꓧꓶ ꓡꓽ ꓢꓯꓹ ꓔꓯ ꓠꓬꓲꓽ ꓐꓶꓽ ꓩꓴˍ ꓥꓳ꓾ ꓢꓲ ꓗꓸ ꓓ ꓕꓯ ꓢꓲ ꓠꓬꓲ ꓖꓼ ꓬꓰˍ ꓥꓳ꓾ ꓬꓲ ꓠꓸ ꓦꓴ ꓠꓬꓲꓽ ꓐꓶꓽ ꓚꓵꓹ ꓧꓹ ꓥꓳ ꓐꓯ ꓫꓵꓽ ꓥ ꓟ ꓥ꓿ ꓖꓳ ꓡꓱ ꓠꓬꓲ ꓫꓵꓻ ꓶꓻ ꓥꓳꓽ ꓡꓳ ꓘꓴꓽ ꓗꓪ ꓫꓱꓽ ꓗꓳꓸ ꓙꓰ ꓥ ꓟꓲ ꓥꓪ ꓠꓬ ꓮꓸ ꓫꓵ ꓥꓶˍ ꓟ ꓔꓯ ꓟꓽ ꓙꓳ ꓙꓳ꓿ ꓮꓽ ꓝꓲꓸ ꓞꓲꓼ ꓐꓯ ꓠꓬ ꓔꓳꓹ ꓜꓳꓽ ꓕꓲ ꓑ ꓟ ꓠꓬ ꓬꓲ ꓛꓲ ꓞꓲ ꓠꓬ ꓗꓷ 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 ꓠꓬ ꓗꓹ ꓒ ꓥꓳ꓿ ꓖꓳ ꓕꓲ ꓑ ꓠꓬ ꓞꓹ ꓚꓲꓸ ꓠꓬ ꓕꓽ ꓠꓬ ꓮꓽ ꓘꓶꓸ ꓓꓳ ꓔꓬ ꓐ ꓟꓯꓼ ꓜꓴ ꓕꓽ ꓟ ꓡ ꓕꓲ ꓑ ꓟ ꓠꓬ ꓖꓳ ꓡꓱ ꓟꓲ ꓬꓲ ꓦ ꓕꓲ ꓔꓱꓹ ꓗꓪ ꓠꓬ ꓪꓴ-ꓢ ꓔꓯ ꓥꓳ ꓡꓳꓸ ꓢꓲ ꓠꓬꓲ ꓮ ꓡꓲ ꓥ ꓟꓲ ꓥꓪ ꓠꓬ ꓟꓽ ꓫꓳ ꓡꓰ꓿ ꓮ ꓡꓲꓳ ꓐꓯ ꓠꓬ ꓠꓴ ꓥꓪ ꓐꓰ ꓔꓬ ꓡꓳ꓿ ꓬꓰ-ꓧꓳ-ꓧꓪ ꓪꓴ-ꓢ ꓥꓪ ꓮ ꓣꓳ ꓡꓳ ꓒꓯꓼ ꓙ ꓥꓪ ꓐꓰ ꓔꓬ ꓡꓳ꓿ ꓕꓲ ꓕꓲ ꓘꓶꓽ ꓟ ꓗꓷ ꓘꓶꓸ ꓓꓵꓽ ꓙ ꓟꓶˍ ꓠꓴ ꓙꓽ ꓥꓳꓽˍ ꓐꓰ ꓠꓴ ꓔꓳꓹ ꓓ ꓥꓪ ꓔꓯ ꓠꓲꓹ ꓟ ꓗꓴ ꓖꓶ ꓡ ꓡꓳ꓿ ꓬꓲ ꓧꓪꓸ ꓒ ꓟ ꓔꓴ ꓗꓪ ꓔꓬ ꓬꓲ ꓙꓽ ꓥꓳꓽ ꓙꓳˍ ꓬꓲ ꓔꓳꓹ ꓓ ꓙꓳˍ ꓥꓪ ꓙꓬ ꓫꓸ ꓟ ꓛꓳ ꓬꓲ ꓟꓸ ꓟꓲ ꓕꓱ ꓡꓱ ꓡꓳ ꓫꓵ꓿ ꓮ ꓣꓳ ꓥ ꓟꓲ ꓬꓲ ꓮ ꓣꓳ ꓬꓲ ꓢꓲ ꓒ ꓟ ꓬꓲ ꓢꓯꓼ ꓑ ꓙꓽˍ ꓕꓯ ꓖꓪ ꓬꓲ ꓘꓶꓽ ꓗꓪ ꓡꓽ ꓢꓯꓹ ꓡ ꓫꓵꓽ ꓪꓰ ꓕꓳ ꓡ ꓫꓵꓽ ꓟꓳꓻ ꓧꓶ ꓮ ꓣꓳ ꓠꓬ ꓬꓲ ꓢꓲ ꓒꓽ ꓬꓲ ꓢꓯꓼ ꓑ ꓙꓽˍ ꓕꓯ ꓢꓲ ꓡꓲ ꓐꓰ ꓗꓹ ꓫꓵꓽ ꓙꓽ ꓥꓳꓽ ꓔꓯꓹ ꓔ ꓟ ꓠꓬ ꓕꓲ ꓟ ꓟ ꓠꓬ ꓮ ꓡꓲ ꓥ ꓬꓲ ꓡꓯꓼ ꓒꓯꓹ ꓜꓴꓽ ꓕꓲ ꓠꓬ ꓖꓳ ꓖꓳ ꓕꓲ ꓡꓰ ꓗꓹ ꓥ꓿ ꓠꓴ ꓪꓽ ꓟꓳꓻ ꓝꓲˍ ꓥꓳ ꓥ꓿ ꓣꓳ ꓞꓳ ꓟꓳꓻ ꓟ ꓧꓶ ꓕꓱ ꓡꓱ ꓣꓱꓽˍ ꓥꓳ꓿ ꓖꓳ ꓕꓲ ꓫꓵꓽ ꓟ ꓠꓯꓹ ꓮꓸ ꓫꓵ ꓑꓶꓸ ꓓꓴ ꓖꓳ ꓕꓲ ꓟ ꓔꓬ ꓐꓯ ꓢꓲ ꓔꓯ ꓫꓵ ꓐꓯ ꓖꓳ ꓕꓲ ꓟ ꓟ ꓔꓯ ꓮ ꓣꓳ ꓠꓬ ꓙꓳ ꓟꓽ ꓥ ꓕꓲ ꓗ ꓗꓪ ꓞꓰꓻ ꓓꓴ ꓡꓰ ꓠꓬ ꓕꓱ ꓟ ꓠꓬ ꓬꓲ ꓗꓶꓸ ꓝꓲꓸ ꓗꓪ ꓙ ꓥꓳꓽ ꓢꓲ ꓗ ꓑꓳꓸ ꓕꓱ ꓡꓱ ꓖꓳ ꓓꓯ ꓠꓹ ꓟ ꓐꓱ ꓶ ꓬꓰ ꓙꓳ꓿ ꓣꓳ ꓢꓪꓸ ꓥꓳ ꓐꓯ ꓠꓬ ꓞꓳ ꓙꓳ ꓢꓲ ꓓꓶꓽ ꓓꓴ ꓥ ꓒ ꓐꓯ ꓫꓵꓽ ꓥ꓿ ꓮꓽ ꓟ ꓫꓵ ꓬꓲ ꓪꓴꓽ ꓧꓶ ꓡ ꓕꓯ ꓕꓲ ꓔꓳꓹ ꓠꓹ ꓟ ꓐꓱ ꓶ ꓥ ꓢꓲ ꓖꓳ ꓫꓵꓽ ꓐꓱ ꓥ ꓠꓬ ꓥ ꓓꓳ ꓥ ꓪꓽ ꓜꓴꓽ ꓓꓯ ꓠꓬ ꓖꓳ ꓡꓯ ꓟꓲ ꓖꓳ ꓖꓳ ꓕꓱ ꓡꓱ ꓗꓹ ꓟ ꓠꓬ ꓮ ꓣꓳ ꓔꓯ ꓕꓱ ꓡꓱ ꓣꓴ ꓠꓹ ꓟ ꓥ ꓠꓬ ꓠꓬꓲꓽ ꓟ ꓟ ꓢꓰꓼ ꓡꓯꓽ ꓧꓪ ꓬꓲ ꓑꓸ ꓠꓬꓲꓽ ꓟ ꓢꓰꓼ ꓡꓯꓽ ꓧꓪ ꓠꓬ ꓕꓲ ꓟ ꓟ ꓔꓯ ꓕꓱ ꓡꓱ ꓣꓴ ꓢꓲ ꓠꓬꓲ ꓖꓳ ꓟ ꓮꓽ ꓘꓶꓸ ꓣꓳ ꓚꓵ ꓫꓵꓽ ꓕꓲ ꓟ ꓥ ꓐꓯ꓿ ꓮ ꓣꓳ ꓡꓳꓸ ꓒ ꓬꓲ ꓡꓯꓼ ꓒꓯꓹ ꓗꓪ ꓔꓯꓹ ꓓꓳ꓿ ꓖꓳ ꓕꓯ ꓔꓳꓹ ꓓꓻ ꓐꓯ ꓟ ꓠꓬ ꓣꓻ ꓐꓯ꓿ ꓔꓳꓹ ꓓꓻ ꓕꓱ ꓟ ꓠꓽ ꓠꓲ ꓮ ꓡ ꓡ ꓞꓳ ꓕꓲ ꓦꓲ ꓟꓽ ꓞꓲ ꓟꓴ꓿ ꓖꓳ ꓕꓯ ꓖꓳ ꓟ ꓠꓬ ꓮ ꓣꓳ ꓔꓯ ꓖꓳ ꓒꓳꓹ ꓕ ꓒꓳꓹ ꓒꓯꓽ ꓠꓹ ꓟ ꓐꓱ ꓕꓲ ꓧꓪꓹ ꓧꓪ ꓠꓬ ꓠꓴ ꓕꓱ ꓕꓲ ꓛꓱꓽ ꓗꓪ ꓙꓰ꓾ ꓠꓴ ꓕꓱ ꓕꓲ ꓛꓱꓽ ꓗꓪ ꓙꓰ ꓐꓯ ꓢꓲ ꓠꓬꓲ ꓖꓳ ꓡꓱ ꓒꓯꓽ ꓠꓹ ꓔꓳ ꓫꓵꓽ ꓖꓶ ꓙꓳ꓿ ꓖꓳ ꓕꓯ ꓖꓳ ꓟ ꓬꓲ ꓓꓻ ꓟ ꓕꓱ ꓡꓱ ꓕꓱ ꓡꓱ ꓔꓯ ꓖꓳ ꓟ ꓬꓲ ꓗꓳ ꓑꓳ ꓗꓳ ꓑꓳ ꓙꓰ ꓢꓲ ꓠꓬꓲ ꓖꓳ ꓕꓲ ꓛꓱꓽ ꓗꓪ ꓕꓲ ꓐꓱ꓾ ꓕꓱ ꓕꓲ ꓛꓱꓽ ꓗꓪ ꓕꓲ ꓐꓱ꓿ ꓮ ꓟ ꓫꓵ ꓟꓶ ꓕꓯ ꓙꓰ ꓢꓲ ꓕꓱ ꓗꓪ ꓕꓽ ꓡ ꓐꓯ ꓔꓳ ꓓꓻ ꓟ ꓕꓱ ꓡꓱ ꓔꓯ ꓢꓲ ꓠꓬꓲ ꓗꓽ ꓠꓹ ꓫꓵ ꓓ-ꓪꓵ ꓦꓲ ꓠꓬꓲ ꓗꓪ ꓠꓬ ꓮꓸ ꓠꓽ ꓦꓵꓻ ꓡꓳ ꓟꓽ ꓐꓯ꓿ ꓖꓳ ꓡꓱ ꓠꓬꓲ ꓡ ꓞꓳ ꓡꓰ ꓬꓰ ꓥꓳ꓿ ꓕꓲ ꓟ ꓕꓲ ꓫꓵꓽ ꓬꓲ ꓙꓲ ꓖꓴ ꓙꓳ꓿ ꓕꓱ ꓟ ꓙꓳ ꓕꓯ ꓠꓬ ꓮ ꓡꓲ ꓥ ꓟꓲ ꓫꓵꓽ ꓪꓴ ꓟꓽ ꓓꓳ ꓡꓳ꓿ ꓞꓰꓻ ꓙꓳ ꓟꓽ ꓥ ꓕꓲ ꓗ ꓗꓪ ꓞꓰꓻ ꓘꓳ ꓡꓰ ꓟꓲ ꓬꓲ ꓙꓽ ꓥꓳ ꓙꓳ꓿ ꓗꓳ ꓑꓳ ꓔ ꓐꓴ ꓥꓪ ꓔꓯ ꓧꓳꓽ ꓠ ꓔ ꓥ ꓠꓬ ꓛꓴꓽ ꓙꓳ ꓢꓴ ꓔꓯ ꓓꓶꓽ ꓠ ꓔ ꓧꓶ ꓬꓲ ꓔꓳꓹ ꓓ ꓕꓯ ꓟ ꓙꓳ ꓠꓬ ꓪꓴ-ꓢ ꓔꓯ ꓫꓸ ꓟꓳ꓿ ꓠꓴ ꓙꓽ ꓥꓳ ꓐꓰ ꓠꓴ ꓔꓳꓹ ꓓ ꓡꓰ ꓥꓪ ꓔꓯ ꓠꓲꓹ ꓟ ꓗꓴ ꓖꓶ ꓡꓳ꓿ ꓦ ꓕꓲ ꓒꓳꓹ ꓗꓪ ꓥ ꓟꓲ ꓥꓳ꓾ ꓧꓪꓽ ꓗꓴ ꓓꓵꓽ ꓒꓳꓹ ꓗꓪ ꓥ ꓟꓲ ꓪꓴ-ꓢ ꓠꓬꓲ ꓡꓳꓸ ꓙ ꓐ ꓡ ꓡꓳ꓿ ꓥꓪ ꓔꓯ ꓔꓳꓹ ꓢꓴ ꓒꓬꓱꓽ ꓕꓯ ꓗꓪ ꓙꓽ ꓖꓶ ꓟ ꓔꓯ ꓟꓳꓸ ꓥ ꓣꓳ ꓔꓯ ꓟꓽ ꓡꓳꓽ ꓟ ꓗꓪ ꓬꓲ ꓙꓽ ꓖꓶ ꓔ ꓟ ꓥꓪ ꓔꓯ ꓥꓪ ꓝꓲꓸ ꓗꓪ ꓑꓲ ꓣꓳ꓾ ꓥꓪ ꓔꓯ ꓔꓳꓹ ꓢꓴ ꓒꓬꓱꓽ ꓕꓯ ꓗꓪ ꓠꓴ ꓡꓰ ꓥꓪ ꓟꓲꓽ ꓕꓯ ꓗꓪ ꓜꓻ ꓲ ꓖꓴ ꓢ ꓡ ꓙꓽ ꓖꓶ ꓡꓳ꓿ ꓥꓪ ꓟꓽ ꓢꓷꓸ ꓡ ꓗꓹ ꓬꓰ ꓧꓳꓽ ꓧꓪ ꓠꓬ ꓜꓻ ꓲ ꓖꓶ ꓢꓴ ꓥ꓾ ꓬꓰ ꓧꓳꓽ ꓧꓪ ꓠꓬ ꓜꓻ ꓚꓸ ꓖꓶ ꓢꓴ ꓥ꓾ ꓬꓰ ꓧꓳꓽ ꓧꓪ ꓠꓬ ꓛꓴꓽ ꓙꓳ ꓢꓴ ꓟꓲꓽ ꓕꓯ ꓗꓪ ꓥꓪ ꓔꓯ ꓢ ꓡ ꓲ ꓖꓶ ꓡ ꓙꓳ꓿ ꓛꓴꓽ ꓙꓳ ꓢꓴ ꓥ ꓡꓲ ꓬꓲ ꓟꓽ ꓠ꓾ ꓬꓲ ꓟꓸ ꓟꓬꓽ ꓡꓰ ꓡ ꓐꓯ ꓠꓬ ꓛꓴꓽ ꓙꓳ ꓢꓴ ꓐꓴ ꓥ ꓟꓲ ꓪꓴ-ꓢ ꓬꓲ ꓮ ꓣꓳ ꓔꓯ ꓠꓴ ꓮꓽ ꓔꓳ ꓕꓽ ꓬꓰ ꓥ ꓐꓯ ꓟ ꓬꓲ ꓟꓸ ꓟꓬꓽ ꓡ ꓫꓵ꓿ ꓬꓰ ꓧꓳꓽ ꓧꓪ ꓠꓬ ꓥꓪ ꓮ ꓣꓳ ꓡꓳꓸ ꓒ꓾ ꓠꓴ ꓮ ꓣꓳ ꓡꓳꓸ ꓒ꓾ ꓣꓳ ꓮꓽ ꓙꓵ ꓮ ꓣꓳ ꓡꓳꓸ ꓒ꓿ ꓛꓴꓽ ꓙꓳ ꓢꓴ ꓙꓳ ꓗꓷ ꓣꓳ ꓪꓴ-ꓢ ꓔꓯ ꓕꓶꓻ ꓕꓶꓻ ꓣꓱꓽ ꓔ ꓥꓳ ꓐꓯ ꓠꓬ ꓕꓱ ꓟ ꓠꓬ ꓪꓴ-ꓢ ꓤ ꓠꓱ ꓐꓯ ꓕꓯ ꓠꓬ ꓮꓽ ꓔꓳ ꓬꓰ ꓟꓽ ꓓ ꓫꓵ꓿ ꓛꓴꓽ ꓙꓳ ꓢꓴ ꓟꓲꓽ ꓕꓯ ꓗꓪ ꓢ ꓡ ꓬꓲ ꓐꓯ ꓟ ꓠꓬ ꓕꓱ ꓗꓪ ꓟꓽ ꓥ ꓠꓬ ꓠꓱꓸ ꓐꓯ ꓥꓪ ꓧꓪ ꓟꓽ ꓟꓳ ꓢꓰꓽ ꓠꓴ ꓪꓽ ꓢꓷꓸ ꓧꓶ ꓐꓯ ꓖꓶ ꓡ ꓛꓳ ꓥ꓿ ꓛꓴꓽ ꓙꓳ ꓢꓴ ꓟ ꓚꓳ ꓡꓳ ꓡꓳ ꓔꓬ ꓧꓶ ꓢ ꓡ ꓬꓲ ꓐꓯ ꓠꓬ ꓖ ꓛꓴꓽ ꓢꓲ ꓮ ꓡꓲ ꓥ ꓢꓲ ꓡꓯ ꓧꓪ ꓕꓲ ꓑ ꓠꓬ ꓢ ꓡ ꓬꓲ ꓓꓴ ꓟꓽ ꓥ ꓡꓯ ꓗꓷ ꓬꓲ ꓟꓸ ꓟꓬꓽ ꓡꓰ ꓙꓳ꓿ ꓛꓴꓽ ꓙꓳ ꓢꓴ ꓔꓯ ꓧꓪꓸ ꓡꓰ ꓗꓸ ꓠꓯ ꓛꓴꓽ ꓙꓳ ꓢꓴ ꓠꓬ ꓓꓳꓽ ꓡꓰ ꓖꓴ ꓗꓸ ꓠꓯ ꓬꓲ ꓪꓽ ꓟꓲꓽ ꓕꓯ ꓗꓪ ꓢ ꓡ ꓲ ꓖꓶ ꓡ ꓐꓯˍ ꓟ ꓬꓲ ꓟꓸ ꓟꓲ ꓮ ꓡꓲ ꓙꓳˍ ꓐꓯ ꓕꓯ ꓠꓬ ꓪꓴ-ꓢ ꓠꓽ ꓣꓳ ꓣꓱꓽ ꓬꓯꓼ ꓟ ꓢꓲ ꓦꓲ ꓟ ꓠꓳꓸ ꓓꓴ ꓖꓶ ꓢꓲ ꓖꓳ ꓡꓯ ꓟꓲ ꓢꓴ ꓟꓲ ꓕꓯ ꓗꓪ ꓥꓪ ꓤ ꓠꓱ ꓥꓪ ꓮ ꓣꓳ ꓮ ꓡꓲ ꓟ ꓥ ꓐꓯˍ ꓟ ꓑꓬ ꓟ ꓖꓶ ꓫꓵꓽ ꓖꓶ ꓙꓳˍ ꓐꓷ꓿ ꓥꓪ ꓪꓴꓸ ꓓꓵ ꓗꓪ ꓠꓴ ꓡꓰ ꓮꓽ ꓛꓬ ꓞꓶ ꓟꓲ ꓗꓷꓳ꓿ ꓮꓽ ꓛꓬ ꓞꓶ ꓐꓯˍ ꓟ ꓧꓶ ꓣꓳ ꓟꓵꓽ ꓗꓪ ꓠꓬ ꓮꓽ ꓛꓬ ꓞꓶ ꓮ ꓟꓶ ꓦꓬꓼ ꓠꓬꓲ ꓠꓬ ꓪꓴꓻ ꓓ ꓗꓹ ꓧꓶ ꓮꓽ ꓛꓬ ꓬꓲ ꓜꓲ ꓠꓬ ꓟꓽ ꓙꓳ ꓥ ꓕꓯ ꓟꓵꓽ ꓗꓪ ꓖꓳ ꓕꓯ ꓮꓽ ꓛꓬ ꓞꓶ ꓟꓬ ꓟ ꓧꓶ ꓠꓬꓲ ꓫꓵꓽ ꓙꓳˍ꓿ ꓕꓲ ꓫꓵꓽ ꓟ ꓠꓽ ꓠꓬꓲ ꓮ ꓡꓯꓽ ꓥꓪ ꓕꓲ ꓘꓶꓽ ꓣꓱꓽ ꓠꓴ ꓠ ꓠꓹ ꓗꓴꓸ ꓢꓲ ꓢ ꓔ ꓐꓯ ꓫꓵꓽ꓿ ꓢ ꓐꓯ ꓠꓬꓲ ꓢꓲ ꓢꓲ ꓜꓲ ꓕꓲ ꓖ ꓗꓪ ꓙꓬ ꓥꓪ ꓜ ꓖꓳ ꓕꓲ ꓗꓪ ꓙꓳ ꓐꓰ ꓠꓬꓲ ꓕꓲ ꓖ ꓕꓲ ꓛꓲ ꓕꓲ ꓖ ꓕꓲ ꓛꓲ ꓐꓯ ꓠꓬ ꓥꓪ ꓙ ꓖꓳ ꓢ ꓔ ꓥ ꓐꓯ ꓫꓵꓽ꓿ ꓮ ꓠꓱ ꓔꓯ ꓓ-ꓪꓵ ꓔꓯ ꓪ ꓔꓲ ꓬꓰ ꓠꓹ ꓟ ꓘꓴ ꓔ ꓕꓯ ꓢ-ꓟꓴ-ꓬꓲ ꓡ ꓢꓲ ꓠꓬꓲ ꓬꓲ ꓪꓴꓸ ꓓꓵ ꓗꓪ ꓫꓵꓽ ꓬꓰ ꓐꓯ ꓟꓰꓽ ꓞꓶ ꓟꓲ ꓖꓶ ꓧꓪꓽ ꓞꓶ ꓟꓲ ꓖꓶ ꓐꓯ ꓫꓵꓽ꓿ ꓪꓴ-ꓢ ꓡꓰ ꓠꓲꓹ ꓒꓴˍ ꓕꓯ ꓬꓲ ꓐꓱ ꓶ ꓢꓷꓸ ꓡꓰ ꓓꓴ ꓕꓲ ꓟ ꓘꓳ ꓣꓴˍ ꓟ ꓕꓲ ꓟ ꓥ ꓟ ꓥ꓿ ꓔꓲ ꓒ ꓐꓴ ꓔꓯ ꓢꓲ ꓟ ꓦꓬꓼ ꓠꓬꓲ ꓗꓪ ꓥ ꓟꓲ ꓔꓲ ꓒ ꓐꓴ ꓔꓯ ꓠꓬ ꓖꓳ ꓟ ꓟꓲ ꓖꓶ ꓢꓲ ꓠꓬꓲ ꓔꓲ ꓒ ꓓꓽ ꓟ ꓥ꓿ ꓬꓲ ꓪꓽ ꓖꓳ ꓡꓱ ꓢꓲ ꓔꓯ ꓬꓲ ꓟꓶꓽ ꓝꓲ ꓮꓽ ꓙꓵ ꓗꓪ ꓧꓪꓽ ꓞꓲ ꓡꓰ ꓒ ꓐꓰ ꓕꓱ ꓡꓰ ꓙꓳˍ ꓟꓲ ꓛꓲ ꓗꓪ ꓜꓯꓼ ꓡꓰ ꓗꓪ ꓛꓲ ꓧꓪꓽ ꓞꓲ ꓟꓲ ꓖꓶ ꓥ ꓐꓯ ꓫꓵ꓿ ꓢ ꓔ ꓐꓯ ꓫꓵ꓿ ꓢꓷꓸ ꓡꓰ ꓓꓴ ꓠꓬꓲ ꓫꓵ ꓕꓲ ꓫꓵ ꓟ ꓠꓽ ꓠꓬꓲ ꓢꓲ ꓚꓰꓸ ꓔ ꓟ ꓬꓲ ꓢꓷꓸ ꓡꓰ ꓓꓴ ꓟꓲꓽ ꓐꓬꓱꓼ ꓘꓶꓽ ꓕꓲ ꓟ ꓠꓴ ꓬꓰ ꓪ ꓔꓴ ꓟ ꓬꓲ ꓢꓷꓸ ꓡꓰ ꓓꓴ ꓥꓳ꓿ ꓠꓴ ꓔꓯ ꓔꓴ ꓗꓪ ꓕꓲ ꓫꓵꓽ ꓕꓲ ꓟ ꓗꓷ ꓖꓶˍ ꓟꓽ ꓐꓯ꓾ ꓔꓴ ꓗꓪ ꓑ ꓕ ꓔ ꓕꓲ ꓟ ꓬꓰ ꓖꓶˍ ꓟꓽ ꓐꓯ꓾ ꓧꓪꓽ ꓞꓲ ꓕꓲ ꓧꓪꓸ ꓟꓲ ꓖꓶˍ ꓠꓬ ꓕꓱ ꓡꓱ ꓥꓳ꓿ ꓢꓷꓸ ꓡꓰ ꓓꓴ ꓠꓬ ꓖꓳ ꓡꓱ ꓬꓰ꓿ ꓖꓳ ꓕꓯ ꓥꓪ ꓔꓯ ꓔꓳꓹ ꓢꓴ ꓒꓬꓱꓽ ꓕꓯ ꓗꓪ ꓐꓯˍ ꓥ꓿ ꓢ ꓡ ꓧꓶ ꓥꓪ ꓔꓯ ꓲ ꓖꓶ ꓡꓳ꓿ ꓥꓪ ꓪꓴꓸ ꓓꓵ ꓗꓪ ꓖꓶ ꓮꓽ ꓛꓬ ꓢꓷ ꓟꓲ ꓖꓶ ꓡꓳ꓿ ꓬꓲ ꓟꓸ ꓟꓲ ꓮ ꓡꓲ ꓙꓳˍ꓿ ꓪꓴ-ꓢ ꓔꓯ ꓔꓳꓹ ꓢꓴ ꓕꓲ ꓐꓴ ꓟ ꓪꓴ-ꓢ ꓮ ꓣꓳ ꓔꓯ ꓮ ꓕꓳ ꓕꓽ ꓬꓰ꓿ ꓪꓴ-ꓢ ꓮ ꓣꓳ ꓠꓽ ꓮꓽ ꓘꓶꓸ ꓒꓵꓽˍ ꓡꓳ꓿ ꓕꓲ ꓟ ꓡꓰ ꓕꓲ ꓟ ꓪꓴ-ꓢ ꓢ ꓔ ꓫꓵꓽ ꓥꓳ ꓐꓱ ꓫꓵꓽ꓿ ꓬꓲꓼ ꓤ ꓠꓬꓲ ꓤ ꓐꓴ ꓥꓪ ꓮ ꓣꓳ ꓡꓳꓸ ꓒ ꓠꓴ ꓮ ꓣꓳ ꓡꓳꓸ ꓒ ꓬꓯꓼ ꓧꓳꓽ ꓧꓪ ꓪꓴ-ꓢ ꓬꓰˍ ꓟ ꓥꓳ꓿ 5 ꓝꓲꓸ ꓟ ꓖꓴ ꓡꓳ ꓥ꓿ ꓥꓪ ꓡꓴ ꓗꓶꓸ ꓐꓲ ꓡꓶꓽ ꓡꓰꓳ꓿ ꓮ ꓡꓲ ꓥ ꓐꓯ ꓕꓽ ꓕꓱ ꓟ ꓕꓯꓽ ꓢꓯꓸ ꓠꓬ ꓥꓪ ꓘꓳ ꓡꓲ ꓘꓳ ꓣꓴ ꓟꓽ ꓠ ꓡꓰꓳ꓿ ꓒ ꓐꓲ ꓔꓯ ꓕꓲ ꓪꓴ-ꓢ ꓥꓪ ꓔꓯ ꓡꓳꓸ ꓙ ꓥꓪ ꓔꓯ ꓖꓶ ꓡꓳ꓿ ꓮ ꓟꓶ ꓝꓮꓲ ꓣꓱꓽ ꓬꓯꓼ ꓟ ꓕꓱ ꓡꓱ ꓕꓱ ꓡꓱ ꓙꓳ ꓐꓯ ꓓꓴ ꓐꓯ ꓓꓴ ꓟꓽ ꓙꓳ ꓬꓳ꓿ ꓪꓴ-ꓢ ꓔꓯ ꓫꓸ ꓟꓳ ꓐꓯ ꓢꓲ ꓠꓬꓲ ꓮ ꓣꓳ ꓥ ꓟꓲ ꓦꓲ ꓟ ꓐꓳ ꓐꓳ ꓐꓯ ꓢꓲ ꓬꓲꓼ ꓟꓶ ꓬꓰ ꓟ ꓡꓰ ꓐꓰ ꓥꓪ ꓧꓶ ꓮꓸ ꓫꓵ ꓐꓯ ꓓꓴ ꓟꓽ ꓙꓳ꓿ ꓠꓲꓹ ꓗꓪ ꓒ ꓫꓵ ꓥꓳ꓿ 6 ꓝꓲ ꓙꓲˍ ꓟ ꓐꓰ ꓫꓱꓸ ꓤ ꓠꓲꓹ ꓠꓬ ꓥꓪ ꓢꓯꓸ ꓔꓬ ꓟ ꓦꓬꓼ ꓠꓬꓲ ꓥ ꓕ ꓑꓳꓸ ꓗꓪ ꓚꓵ ꓚꓵ ꓥꓪ ꓔꓯ ꓛꓳ ꓞꓹ ꓥꓳ ꓙꓳ꓿ ꓚꓵ ꓚꓵ ꓐꓯ ꓓꓴ ꓕꓲ ꓘꓶꓽ ꓟ ꓮꓸ ꓫꓵ ꓐꓯˍ ꓣꓳ ꓡꓰ ꓢꓴ ꓐꓯ ꓥꓳ ꓟ ꓠꓬ ꓮꓽ ꓝꓲꓸ ꓞꓲꓽ ꓐꓯ ꓥꓳ ꓥ꓿ ꓚꓵ ꓚꓵ ꓐꓯ ꓓꓴ ꓟ ꓧꓶ ꓧꓶ ꓥꓳ ꓚꓳ ꓗ ꓮ ꓡ ꓮ ꓔꓯ ꓥꓪ ꓣꓳ ꓥ ꓟꓽ ꓢꓷ꓿ ꓮꓸ ꓫꓵ ꓕꓲ ꓟ ꓚꓵ ꓚꓵ ꓥꓳ ꓐꓯˍ ꓚꓵ ꓚꓵ ꓥꓪ ꓔꓯ ꓛꓳ ꓞꓹ ꓙꓳ꓿ ꓮ ꓡꓲ ꓥ ꓟꓲ ꓠꓯꓸ ꓠꓴ 100% ꓚ ꓔ ꓟ ꓒꓳꓹ ꓐꓱ ꓫꓵ ꓮꓸ ꓫꓵ ꓔ ꓟ ꓬꓲ ꓡ ꓐꓯˍ ꓙꓲˍ ꓟ ꓫꓱꓸ ꓤ ꓠꓲꓹ ꓙꓲˍ ꓟ ꓠꓬ ꓪꓴ-ꓢ ꓡꓯꓼ ꓒꓯꓹ ꓗꓪ ꓐꓰ ꓡꓻˍ ꓟ꓾ ꓫꓱꓸ ꓤ ꓠꓲꓹ ꓥ ꓟꓲ ꓪꓴ-ꓢ ꓡꓯꓼ ꓒꓯꓹ ꓗꓪ ꓐꓰ ꓡꓻˍ ꓟ꓿ ꓛꓴꓽ ꓙꓳ ꓢꓴ ꓠꓬ ꓓꓶꓽ ꓧꓪ ꓡꓰꓳ꓿ ꓥꓪ ꓕꓲ ꓛꓱꓽ ꓑꓳꓼ ꓗꓪ ꓠꓽ ꓠꓲ ꓙꓲˍ ꓟ ꓐꓰ ꓫꓱꓸ ꓤ ꓠꓲꓹ ꓥꓪ ꓢꓯꓸ ꓔꓬ ꓟ ꓦꓬꓼ ꓠꓬꓲ ꓥ ꓕ ꓑꓳꓸ ꓗꓪ ꓥꓪ ꓔꓯ ꓛꓳ ꓞꓹ ꓥꓳ ꓐꓯ ꓫꓵ꓿ ꓥꓪ ꓟꓽ ꓠꓵ ꓗꓷ ꓕꓽ ꓐꓯ ꓐꓱ ꓫꓵ꓿ ꓛꓳ ꓞꓹ ꓐꓯ ꓕꓯ ꓠꓬ ꓕꓱ ꓡꓱ ꓛꓳ ꓥꓳ ꓡꓯ꓿ ꓠꓴ ꓟꓲꓽ ꓟꓲ ꓙꓳˍ ꓗꓪ ꓠꓴ ꓙꓰ ꓬꓲ ꓐꓽ ꓗꓪ ꓠꓴ ꓦ ꓥꓳꓽ ꓠꓬ ꓠꓴ ꓔꓯ ꓕꓯ ꓗꓷ ꓛꓳ ꓞꓹ ꓥꓳ꓿ ꓕꓲ ꓕꓲ ꓑꓹ ꓠꓬ ꓟꓲꓽ ꓟꓲ ꓠꓴ ꓥꓪ ꓦ ꓥꓳꓽ ꓕꓽ ꓬꓰ ꓐꓯ ꓬꓰ ꓟꓽ ꓠ꓿ ꓮꓸ ꓔꓳꓸ ꓙꓳˍ ꓠꓬ ꓮ ꓡꓲ ꓧꓶ ꓠꓴ ꓦ ꓥꓳꓽ ꓙꓳˍ ꓥꓳ꓿ ꓛꓳ ꓞꓹ ꓥꓳ ꓐꓯ ꓫꓵ ꓥ ꓟ ꓥ꓿ ꓖꓳ ꓡꓱ ꓢꓲ ꓥꓪ ꓠꓬ ꓬꓯꓼ ꓘꓳꓽ ꓧꓪꓽ ꓬꓲ ꓦꓲ ꓗꓪ ꓕꓲ ꓞꓲꓼ ꓕꓲ ꓑ ꓔꓬ ꓥꓳ ꓙꓳ꓿ ꓮ ꓗꓪ ꓔꓬ ꓥꓳ ꓐꓯ꓾ ꓬꓯꓼ ꓘꓳꓽ ꓧꓪꓽ ꓦꓲ ꓗꓪ꓿ ꓕꓱ ꓟ ꓧꓶ ꓢꓲ ꓒꓽ ꓬꓰ-ꓢꓴ ꓠꓬ ꓕꓱ ꓟ ꓔꓯ ꓮ ꓡꓲ ꓐꓯ ꓬꓴ-ꓕ ꓥꓳꓽ ꓗꓪ ꓐꓯ ꓠꓬ ꓮꓸ ꓕꓶꓽ ꓕꓱ ꓟ ꓔꓯ ꓖꓴ ꓢꓲ ꓠꓬꓲ ꓐꓯ ꓔꓬ ꓫꓵꓽ ꓐꓯ ꓘꓶꓽ ꓕꓲ ꓟ ꓥ ꓐꓯ꓿ ꓮꓽ ꓝꓲꓸ ꓞꓲꓽ ꓠꓬ ꓟꓲ ꓠꓬ ꓟꓲ ꓦꓲ ꓗꓴ ꓡꓯ ꓟꓲ ꓟꓴꓽ ꓗꓪ ꓕꓯꓽ ꓢꓲ ꓗꓪ ꓦꓲ ꓫꓬꓹ ꓖꓶˍ ꓥꓳ ꓐꓯ ꓕꓽ ꓓ-ꓪꓵ ꓥ ꓟꓲ ꓦꓲ ꓕꓲ ꓟ ꓔꓯ ꓕꓱ ꓡꓱ ꓐꓯ ꓔꓬ꓿ ꓟꓴꓽ ꓗꓪ ꓕꓯꓽ ꓢꓲ ꓗꓪ ꓦꓲ ꓪꓴ-ꓢ ꓦꓲ ꓕꓲ ꓞꓲꓼ ꓕꓲ ꓑ ꓔꓬ ꓪ ꓥꓳ ꓙꓳ꓿ ꓖꓳ ꓡꓱ ꓠꓬꓲ ꓬꓲꓼ ꓤ ꓠꓬꓲ ꓤ ꓐꓴ ꓓꓵꓽ ꓙꓽ ꓓꓴ ꓠꓬ ꓖꓳ ꓡꓱ ꓮ ꓡꓲ ꓐꓯ ꓠꓬꓲ ꓢ ꓫꓵꓽ ꓕꓱ ꓡꓱ ꓙꓳˍ ꓥꓳ꓿ ꓮ ꓕꓽ ꓟꓶ ꓕꓲ ꓞꓲꓼ ꓕꓲ ꓑ ꓐꓯ ꓟ ꓧꓶ ꓥꓪ ꓕꓲ ꓘꓶꓽ ꓠꓲꓹ ꓗꓪ ꓟꓽ ꓫꓵˍ ꓟ ꓙꓳ ꓬꓰ꓿ ꓒ ꓒꓴ ꓥꓳ ꓗꓪ ꓠꓬ forever ꓐꓯ ꓫꓵ꓿ Forever. Forever. ꓮ ꓕꓽ ꓔꓯ ꓕꓲ ꓞꓲ ꓕꓲ ꓞꓲ ꓗꓸ ꓠꓯꓸ ꓕꓲ ꓞꓲ ꓐꓯ forever and ever ꓐꓯ ꓫꓵ꓿ ꓪꓴꓸ ꓡꓰ ꓐꓯ ꓕꓯ ꓠꓬ ꓖꓴ ꓡꓰˍ ꓟ ꓟꓽ ꓙꓳ ꓐꓯ ꓫꓵ꓿ ꓥꓳ ꓡꓰ ꓥꓳ ꓡꓰ ꓥꓳ ꓐꓯ ꓕꓲ ꓞꓲꓼ ꓐꓯ ꓠꓬ ꓮ ꓟꓬ ꓘꓳꓼ ꓥ ꓐꓯ ꓫꓵ꓿ ꓡꓲ ꓢꓴ ꓥꓳ ꓗꓪ ꓡꓲ ꓐꓯ ꓟꓽ ꓠ ꓢꓲ ꓖꓳ ꓡꓰ ꓥꓳ ꓜꓲ ꓐꓯ ꓘꓶ ꓧꓶꓸ ꓕꓯ ꓞꓳ ꓟꓳ ꓐꓳ ꓣꓴ ꓔ ꓥ ꓙꓳ꓿ ꓦꓲ ꓟꓽ ꓖꓴ ꓠꓬꓲ ꓟꓽ ꓡꓳ ꓐꓯ ꓕꓯ ꓠꓬ ꓬꓲ ꓟꓸ ꓟꓲ ꓒ ꓐꓲ ꓙꓳ꓿ ꓠ ꓠꓹ ꓠꓬꓲ ꓥ꓿ ꓖꓳ ꓡꓱ ꓢꓲ ꓥꓪ ꓠꓬ ꓬꓰ ꓧꓳꓽ ꓧꓪ ꓬꓲ ꓦꓲ ꓗꓪ ꓦꓲ ꓟꓽ ꓡꓳ ꓠꓬꓲ ꓟꓽ ꓖꓴ ꓗꓪ ꓛꓲ ꓔꓬ ꓥꓳ ꓙꓳ꓿ ꓖꓳ ꓟ ꓠꓬ ꓬꓲ ꓞꓲꓼ ꓔꓯ ꓗꓷ ꓟꓽ ꓐꓯꓳ꓾ ꓬꓲ ꓑ ꓔꓯ ꓗꓷ ꓟꓽ ꓐꓯ ꓔꓬꓳ꓿ ꓟꓲꓽ ꓟꓲ ꓖꓴ ꓡꓰ ꓗꓪ ꓛꓲ ꓗꓷ ꓥꓪ ꓕꓱ ꓡꓱ ꓔꓬ ꓥꓳ ꓐꓯ ꓗꓪ ꓟ ꓓ-ꓪꓵ ꓪ ꓔꓲ ꓕꓱ ꓟ ꓐꓳ ꓕꓯ ꓬꓲ ꓮ ꓡꓲ ꓓꓵꓽ ꓙ ꓮ ꓡꓲ ꓘꓹ ꓚꓬꓹ ꓔ ꓢꓲ ꓠꓬꓲ ꓪꓴ-ꓢ ꓮ ꓡꓲ ꓥ ꓐꓯ ꓟ ꓔꓯ ꓮ ꓡꓲ ꓦ ꓡꓱ ꓐꓳ ꓔꓬ ꓟ ꓔꓯ ꓔꓱꓹ ꓠꓬꓲ ꓕꓯ ꓮꓽ ꓘꓶꓸ ꓓꓵꓽ ꓙ ꓟꓶ ꓓꓴ ꓕꓲ ꓟ ꓙꓳ꓿ ꓬꓲ ꓧꓶ ꓟꓽ ꓥꓳꓽ ꓜꓽ ꓟꓽ ꓥ ꓥꓳꓽ ꓥꓳ ꓬꓲ ꓞꓳ ꓡꓰ ꓟ ꓙꓳ꓿ ꓖꓳ ꓡꓱ ꓟꓲ ꓬꓲ ꓠꓲꓹ ꓟ ꓠꓬ ꓪꓴ-ꓢ ꓔꓯ ꓟꓳꓸ ꓬꓲꓼ ꓡ ꓫꓵꓽ ꓬꓲꓼ ꓡ ꓢꓲ ꓠꓬꓲ ꓪꓴ-ꓢ ꓠꓬ ꓮ ꓡꓲ ꓧꓶ ꓔꓱꓹ ꓜꓳꓽ ꓥꓳ꓾ ꓥꓪ ꓥꓳꓽ ꓡꓰ ꓠꓬ ꓥꓪ ꓔꓯ ꓓꓶꓽ ꓡꓯꓼ ꓖ ꓧꓶ ꓪꓴ-ꓢ ꓠꓴ ꓔꓯ ꓥꓪ ꓟꓽ ꓩꓴ ꓗꓷ ꓐꓯ ꓗꓪ ꓛꓲ ꓬꓲ ꓮꓽ ꓘꓶꓸ ꓦ ꓡꓱ ꓐꓳ ꓔꓬ ꓡꓳ꓿ ꓬꓲꓼ ꓤ ꓠꓬꓲ ꓤ ꓐꓴ ꓮ ꓣꓳ ꓡꓳꓸ ꓒ ꓐꓯ ꓕꓯ ꓠꓬ ꓮꓽ ꓟ ꓮ ꓣꓳ ꓡꓳꓸ ꓒ꓾ my shepherd ꓐꓯ ꓠꓬꓲ ꓟ꓾ my shepherd ꓥꓪ ꓮ ꓣꓳ ꓡꓳꓸ ꓒ ꓥꓳ ꓡꓰ꓿ ꓖꓳ ꓡꓱ ꓠꓬꓲ ꓮ ꓡꓲ ꓬꓰ ꓪ ꓪꓴ-ꓢ ꓠꓬ ꓣꓳ ꓐꓱ ꓶ ꓕꓱ ꓡꓱ ꓬꓰ ꓖꓶ ꓡ ꓥꓳ꓿ ꓮ ꓡꓲ ꓬꓰ ꓖꓶ ꓡ꓾ ꓣꓳ ꓣꓱꓽ ꓬꓯꓼ ꓟ ꓬꓰ ꓖꓶ ꓡ ꓥꓳ꓿ ꓜꓽ ꓓꓴ ꓓꓳ ꓓꓴ ꓕꓽ ꓐꓯ ꓮꓽ ꓙꓵ ꓕꓱ ꓗꓪ ꓙꓳ ꓥꓳ꓿ ꓖꓳ ꓡꓱ ꓥ ꓟꓲ ꓠꓲꓹ ꓟꓲ ꓣꓳ ꓕꓱ ꓗꓪ ꓟꓲꓽ ꓧꓳꓽ ꓢꓴ ꓟꓲꓽ ꓟꓯꓻ ꓢꓴ ꓘꓴ ꓜꓲ ꓞꓳ ꓗꓪ ꓟꓲꓽ ꓟꓯꓻ ꓢꓴ ꓥ ꓡ꓿ ꓕꓲ ꓗꓪ ꓐꓰ ꓗꓳ ꓑꓳꓸ ꓕꓲ ꓕꓳꓼ ꓕꓳꓼ ꓬꓰ ꓕꓯ ꓥꓪ ꓔꓯ ꓪꓴ-ꓢ ꓕꓱ ꓡꓱ ꓬꓰ ꓙ ꓟ ꓡꓰ ꓐꓰ ꓥꓪ ꓧꓶ ꓪꓴ-ꓢ ꓐꓱ ꓪꓴ-ꓢ ꓮ ꓣꓳ ꓡꓳꓸ ꓔꓬ ꓕꓯ ꓮ ꓣꓳ ꓡꓰ ꓪꓴ-ꓢ ꓮ ꓣꓳ ꓔꓯ ꓮ ꓡꓲ ꓡꓳꓸ ꓙ ꓖꓶ ꓕꓯ ꓧꓹ ꓮ ꓕꓲ ꓡꓰ ꓡꓳ ꓫꓵ ꓥ ꓟ ꓥ꓿ ꓕꓲ ꓘꓶꓽ ꓟ ꓠꓬ ꓮꓽ ꓘꓶꓸ ꓛꓱꓽ ꓠꓲꓹ ꓟ ꓫꓵ ꓫꓵ ꓙꓳ ꓥꓳ꓿ ꓖꓳ ꓟ ꓠꓬ ꓗꓴ ꓓꓵꓽ ꓞꓲꓽ ꓟꓽ ꓗꓴꓸ ꓥꓪ ꓬꓲ ꓦꓬꓼ ꓙꓲ ꓟꓽ ꓠꓶꓸ ꓡꓳ꓿ ꓖꓳ ꓕꓲ ꓪꓽ ꓟ ꓠꓬ ꓕꓱ ꓡꓱ ꓗꓹ꓿ ꓖꓳ ꓟ ꓠꓬ ꓪꓽ ꓘꓴ ꓦꓬꓼ ꓟꓽ ꓡ꓿ ꓕꓲ ꓪꓽ ꓟ ꓠꓬ ꓮꓽ ꓘꓶꓸ ꓐꓯ ꓩꓴˍ꓿ ꓪꓴ-ꓢ ꓮ ꓣꓳ ꓧꓶ ꓮ ꓣꓳ ꓮꓽ ꓞꓲ ꓞꓲꓽ ꓟ ꓫꓱ ꓫꓱˍ ꓐꓯ ꓩꓴˍ ꓫꓵꓽ ꓙꓳˍ ꓡꓯ꓿ ꓙꓽ ꓥꓳꓽ ꓐꓰ ꓔꓳꓹ ꓓ ꓐꓯˍ ꓟ ꓠꓬ ꓪꓴ-ꓢ ꓐꓯ ꓘꓶꓽ ꓔꓯ ꓔꓯꓺ ꓢꓲ ꓠꓬꓲ ꓬꓲ ꓘꓶꓽ ꓗꓪ ꓞꓰꓻ ꓘꓳ ꓬꓰ ꓢꓴ ꓔꓯ ꓠꓬ ꓕ ꓑꓳꓸ ꓖꓳ ꓬꓲꓼ ꓡ ꓐꓯ ꓫꓵ꓿ ꓖꓳ ꓖꓶ ꓙ꓾ ꓖꓳ ꓖꓶ ꓙ ꓐꓯˍ ꓟ ꓕꓲ ꓟꓽ ꓟ ꓔꓯ ꓐꓯ ꓥꓳ ꓡꓯ꓿ ꓥꓪ ꓪꓯꓼ ꓔꓳꓹ ꓓ ꓕꓲ ꓟ ꓟ ꓧꓶ ꓠꓬꓲ ꓫꓵꓽ ꓙꓳˍ ꓥ꓿ ꓓꓶꓽˍ ꓟ ꓧꓶ ꓙꓳˍ ꓒ꓿ ꓥ ꓧꓶ ꓟꓬꓽ ꓠꓬꓲ ꓠꓬ ꓟꓽ ꓥ ꓕꓲ ꓛꓱꓹ ꓗꓪ ꓕꓽ ꓙꓰ ꓐꓯ ꓢꓲ ꓗꓽ ꓙˍ ꓟ ꓣꓳ ꓠꓬ ꓪꓴ-ꓢ ꓮ ꓣꓳ ꓔꓯ ꓕꓲ ꓧꓪꓹ ꓧꓪ ꓠꓬ ꓬꓲ ꓠꓬ ꓪꓯꓼ ꓪꓯꓼ ꓮꓽ ꓘꓶꓸ ꓐꓵꓳ ꓥ꓿ ꓖꓳ ꓡꓱ ꓟꓲ ꓕꓲ ꓕꓶꓻ ꓬꓲ ꓕꓲ ꓕꓶꓻ ꓬꓲ ꓐꓯ ꓢꓲ ꓠꓬꓲ ꓣꓳ ꓢꓲˍ ꓟ ꓕꓲ ꓕꓱ ꓗꓪ ꓘꓶꓽ ꓠꓴꓽ ꓠꓲꓹ ꓠꓴꓽ ꓗꓪ ꓐꓰ ꓣꓳ ꓥ ꓟꓲ ꓧꓳꓽ ꓙ ꓠ ꓔ ꓟ ꓙꓳˍ ꓡꓰ ꓟꓽ ꓢꓷ꓿ ꓜꓳꓽˍ ꓟ ꓐꓰ ꓟꓽ ꓜꓳꓽˍ ꓟ ꓮꓽ ꓣꓳ ꓒꓯꓽ ꓦꓰꓽ ꓗꓴꓸ ꓠ ꓔ꓿ ꓕꓲ ꓧꓪꓹ ꓧꓪ ꓠꓬ ꓞꓳ ꓪꓴꓸ ꓫꓱ ꓫꓱ ꓮꓽ ꓖꓶ ꓬꓰ ꓪꓯꓼ ꓓ-ꓪꓵ ꓕꓲ ꓪꓽ ꓟ ꓠꓬ ꓬꓲ ꓪꓽ ꓐꓯ 20 ꓘꓳꓼ ꓠꓬ ꓮꓽ ꓡ ꓟꓽ ꓙꓳ ꓦꓰꓽ ꓐ꓿ ꓖꓳ-ꓡꓲ-ꓬ ꓠꓬ ꓬꓲ-ꓢꓷ-ꓡꓰ ꓟꓯꓼ ꓔꓯ ꓮꓽ ꓘꓶꓸ ꓩꓴꓽ ꓔꓬ ꓙꓳ꓿ ꓠꓽ ꓕꓲ ꓐꓳ ꓟ ꓪꓴ-ꓢ ꓙꓳ ꓮ ꓗꓪ ꓔꓬ ꓥꓪ ꓔꓯ ꓔꓱꓹ ꓠꓬꓲ ꓠꓴ ꓕꓲ ꓪꓽ ꓥꓪ ꓕꓲ ꓪꓽ ꓡꓯ ꓐꓱ ꓫꓵꓽ ꓪꓴ-ꓢ ꓔꓯ ꓖꓳ ꓡꓱ ꓟꓽ ꓒꓵꓽ ꓟꓽ ꓘꓶꓸ ꓕꓯ ꓓ-ꓪꓵ ꓠꓬ ꓮ ꓡꓲ ꓢꓯꓼ ꓫꓵꓽ ꓕꓲ ꓟ ꓠꓲꓹ ꓟ ꓦꓶ ꓔꓳ ꓡꓳ꓿ ꓬꓲ-ꓢꓷ-ꓡꓰ ꓐꓴ ꓥ ꓟꓲ ꓪꓴ-ꓢ ꓮ ꓣꓳ ꓥꓳ ꓡꓯ ꓗꓷ꓿ ꓥꓪ ꓮ ꓣꓳ ꓔꓯ ꓡꓰ ꓡꓽ ꓢꓯꓹ ꓡ ꓠꓬ ꓥꓪ ꓬꓲ ꓧꓶꓽ ꓩꓴˍ ꓥꓳ꓿ ꓕꓱ ꓕꓲ ꓐꓴ ꓟ ꓔꓯ ꓕꓱ ꓕꓲ ꓪꓽ ꓟ ꓡ ꓠꓬ ꓕꓱ ꓟ ꓔꓯ ꓗꓷ ꓥꓪ ꓬꓲ ꓧꓶꓽ ꓩꓴˍ ꓥꓳ ꓐꓯ ꓬꓲ ꓠꓲꓹ ꓟ ꓘꓴꓽ ꓝꓳ ꓡ ꓫꓵ꓿ ꓜꓳꓽˍ ꓟ ꓐꓰ ꓔꓱꓹˍ ꓟ ꓠꓲꓹ ꓟ ꓘꓴꓽ ꓗꓪ ꓒꓯꓽ ꓦꓲ ꓗꓴˍ ꓟ ꓠꓲꓹ ꓟ ꓙꓳ ꓠꓽ ꓔ꓿ ꓥꓳ ꓡꓱˍ ꓟꓲ ꓒ ꓟꓳ ꓒ ꓙꓰˍ ꓫꓵꓽ ꓟꓽ ꓥ꓿ ꓬꓲ ꓧꓶ ꓬꓲ ꓕꓳꓼ ꓬꓲ ꓕꓳꓼ ꓗꓪ ꓙꓰ ꓢꓲ ꓠꓬꓲ ꓬꓲ ꓝꓲꓸ ꓑꓲ ꓡ ꓕꓯ ꓔꓳꓹ ꓡꓯꓽ ꓘꓳ ꓠꓹ ꓟ ꓑꓲ ꓣꓳ꓿ ꓖꓳ ꓕꓯ ꓬꓲ ꓙꓬ ꓧꓶ ꓥꓪ ꓠꓴ ꓔꓯ ꓧꓶꓽ ꓩꓴˍ ꓠꓬꓲ ꓟꓽ ꓐꓯ ꓡꓯ꓿ ꓬꓲ-ꓢꓷ-ꓡꓰ ꓪꓴ-ꓢ ꓬꓲ ꓟꓲ ꓗꓪ ꓐꓰ ꓠꓴ ꓔꓯ ꓥꓪ ꓠꓯꓸ ꓟꓲ ꓠꓬ ꓫꓬꓹ ꓡ ꓥꓳ ꓐꓯ ꓫꓵ꓿ ꓪꓴ-ꓢ ꓐꓱ ꓶ ꓣꓳ ꓢꓯꓼ ꓕꓵꓼ ꓕꓯ ꓥ ꓟꓲ ꓕꓲ ꓧꓪꓹ ꓧꓪ ꓣꓳ ꓐꓱ ꓶ ꓥ ꓟꓲ ꓖꓳ-ꓡꓲ-ꓬ ꓮ ꓡꓲ ꓫꓵꓽ ꓙꓳˍ ꓛꓳ ꓒꓯꓹ ꓐꓴˍ꓿ ꓮ ꓡꓲ ꓫꓵꓽ ꓖꓳ-ꓡꓲ-ꓬ ꓙꓳˍ꓿ ꓣꓳ ꓚꓲ ꓛꓬ ꓣꓳ ꓔꓳꓹ ꓡꓯꓽ ꓘꓳ ꓟ ꓣꓳ ꓠꓲꓹ ꓟ ꓘꓴꓽ ꓗꓪ ꓢꓴ ꓗꓸ ꓕꓱ ꓡꓱ ꓫꓵꓽ ꓖꓶ ꓙꓳˍ ꓥꓳ꓿ ꓕꓲ ꓧꓪꓹ ꓧꓪ ꓠꓬ ꓣꓳ ꓕꓲ ꓦꓲ ꓘꓴꓽ ꓗꓪ꓾ ꓕꓲ ꓧꓪꓹ ꓧꓪ ꓠꓬ ꓣꓳ ꓘꓴ ꓜꓲ ꓞꓳ ꓘꓴꓽ ꓗꓪ꓾ ꓕꓲ ꓧꓪꓹ ꓧꓪ ꓠꓬ ꓠꓱꓸ ꓐꓯꓼ ꓬꓲ ꓘꓶꓽ ꓗꓪ꓿ ꓖꓳ ꓡꓱ ꓟꓲ ꓪꓴ-ꓢ ꓠꓲꓹ ꓒꓴˍ ꓟ ꓔꓯ ꓟꓽ ꓧꓶꓸ ꓬꓰ ꓠꓹ ꓟ ꓐꓱ ꓶ ꓮꓽ ꓘꓶꓸ ꓤ ꓟꓳ ꓚꓪ꓿ ꓮꓲ ꓕꓲ ꓘꓶꓽ ꓒ ꓐꓯ ꓗꓷ ꓕꓯ ꓠꓬ ꓙ ꓟꓳ ꓔ ꓟ ꓟꓵꓽ ꓗꓪ ꓣꓳ ꓓꓵꓽ ꓟꓽ ꓪ꓿ ꓟꓳ-ꓫꓲ ꓡꓰ ꓕꓱ ꓡꓱ ꓗꓹ ꓡꓰꓳ ꓡꓯ꓿ ꓬꓲ ꓮꓽ ꓘꓶꓸ ꓪꓴꓽ ꓧꓶ ꓠꓬꓲ ꓥꓪ ꓠꓴ ꓪꓽ ꓐꓱ ꓶ ꓬꓰ ꓠꓹ ꓥꓪ ꓕꓲ ꓘꓶꓽ ꓟ ꓬꓲ ꓣꓱꓽ ꓗꓷ ꓫꓵꓽ ꓠꓯ ꓪꓴ-ꓢ ꓡꓰ ꓠꓴ ꓪꓽ ꓐꓱ ꓶ ꓬꓰ ꓠꓹ ꓗꓹ ꓡꓰꓳ ꓐꓯ ꓬꓲ ꓟꓽ ꓐꓯ ꓪ ꓬꓰ ꓫꓵꓽ꓿ ꓬꓲ ꓮ ꓡꓲ ꓕꓲ ꓧꓪꓹ ꓟ ꓙꓲ ꓖꓳ ꓔꓬ ꓡꓰ ꓟꓽ ꓢꓷꓸ꓿ ꓐꓯ ꓢꓲ ꓗꓹ ꓓꓻ ꓕꓲ ꓕꓶꓻ ꓔꓲ ꓩꓴ ꓠꓬ ꓮꓸ ꓙꓵ ꓓꓳ ꓡꓳ꓿ ꓖꓳ ꓡꓱ ꓟꓲ ꓥꓪ ꓕꓲ ꓘꓶꓽ ꓥꓪ ꓡꓰ ꓠꓴ ꓪꓽ ꓔꓯ ꓕꓱ ꓡꓱ ꓬꓰ ꓖꓶ ꓠ ꓗꓹ ꓡꓰ ꓪ ꓐꓯ ꓓꓴ ꓟ ꓬꓲ ꓐꓯ ꓛꓬ ꓡꓰꓳ ꓫꓵꓽ꓿ ꓬꓲꓼ ꓤ ꓠꓬꓲ ꓤ ꓐꓴ ꓪꓴ-ꓢ ꓐꓱ ꓶ ꓠꓲꓹ ꓟ ꓡꓱꓼˍ ꓟ ꓠꓬ ꓥꓳ꓿ ꓖꓳ ꓡꓱ ꓟꓲ ꓪꓴ-ꓢ ꓔꓱꓹ ꓜꓳꓽ ꓟ ꓔꓯ ꓧꓹ ꓧꓹ ꓦꓲ ꓕꓶꓻ ꓔ ꓢꓲ ꓠꓬꓲ ꓘꓴ ꓜꓲ ꓞꓳ ꓟꓽ ꓐꓯ꓾ ꓣꓳ ꓕꓲ ꓦꓲ ꓢꓴ ꓟꓽ ꓐꓯ꓾ ꓣꓳ ꓤ ꓠꓱ ꓐꓴ ꓔꓯ ꓟꓽ ꓐꓯ꓾ ꓮꓽ ꓙꓵ ꓗꓪ ꓮ ꓣꓳ ꓡꓳꓸ ꓢꓴ ꓠꓬ ꓔꓱꓹ ꓜꓳꓽ ꓜꓳꓽ ꓡꓰ ꓬꓰ ꓖꓶ ꓡꓯ ꓛꓳ ꓒꓯꓹ ꓐꓴ꓿ ꓮ ꓟꓯꓸ꓿ ꓖꓳ ꓡꓱ ꓠꓬꓲ ꓬꓲꓼ ꓤ ꓠꓬꓲ ꓐꓴ ꓠꓲꓹ ꓟꓲ ꓪꓴ-ꓢ ꓐꓯ ꓘꓶꓽ ꓗꓪ ꓐꓰ ꓬꓲꓼ ꓠꓬꓲꓸ ꓖꓽ ꓟ ꓠꓬ ꓕꓲ ꓗꓪ ꓛꓲ ꓥꓳ ꓥ꓿